ꓮꓽ ꓙꓵ ꓢꓴ ꓝꓮꓲ ꓕꓲ ꓧꓪ ꓟꓳꓻ ꓡꓯꓽ ꓘꓳ ꓡ ꓠꓬꓲ ꓢ ꓕꓲ ꓫꓸ ꓟꓳ ꓥ꓿ ꓮꓽ ꓙꓵ ꓢꓴ ꓧꓪ ꓧꓪ꓿ ꓕꓱ ꓕꓲ ꓑꓹ ꓗꓪ ꓠꓬ ꓣꓳ ꓕꓲ ꓘꓳꓼ ꓓꓽ ꓢꓲ ꓕꓲ ꓧꓪꓹ ꓤ ꓡꓰ ꓕꓲ ꓗꓪ ꓖꓶ ꓕꓱ ꓡꓱ ꓡ ꓪ ꓟ ꓑꓶꓸ ꓓꓴ ꓟꓸ ꓟꓲ ꓗꓪ ꓓꓵꓽ ꓬꓰ ꓥꓳ꓿ ꓪꓴ-ꓢ ꓡꓳ ꓒꓱ ꓗꓪ ꓟ ꓬꓲꓻ ꓙꓬ ꓡꓳ꓿ ꓤ ꓟꓶ ꓤ ꓐꓴ ꓔꓯ ꓕꓲ ꓘꓶꓽ ꓠ ꓠꓬ ꓠꓲ ꓟꓴꓽ ꓗꓪ ꓗꓪ ꓬꓲꓻ ꓙꓬ ꓡꓳ ꓙꓳˍ꓿ ꓙꓳˍ ꓡꓳ꓿ ꓬꓲꓻ ꓙꓬ ꓡꓳ ꓢ ꓓꓴꓽ ꓗꓪ ꓐꓰ ꓢꓳ ꓙ ꓡꓯꓽ ꓘꓳ ꓠꓲꓹ ꓫꓵˍ ꓡꓳ꓿ ꓬꓲꓻ ꓙꓬ ꓡꓳ ꓢ ꓓꓴꓽ꓾ ꓠꓯ ꓬꓲꓻ ꓢ ꓓꓴꓽ꓾ ꓠꓯ ꓬꓲꓻ ꓬꓲꓻ ꓙꓬ ꓡꓳˍ ꓡꓰ ꓐꓯ ꓠꓬ ꓬꓲꓻ ꓙꓬ ꓡꓳ ꓐꓯ ꓠꓬ ꓖꓴꓽ ꓓꓻˍ ꓟ ꓥꓳ꓿ ꓠꓯ ꓬꓲꓻ ꓐꓯˍ ꓟ ꓠꓬ ꓖꓴꓽ ꓟꓽ ꓓꓻꓳ꓿ ꓢ ꓙꓰ ꓠ ꓗꓷ ꓡꓰˍ ꓥꓳ꓿ ꓮꓽ ꓘꓶꓸ ꓠꓯꓸ ꓔ ꓟ ꓣꓳ ꓡꓰ ꓢꓴ ꓥꓳ ꓖꓳ ꓡꓱ ꓥꓳ ꓡꓰ꓿ ꓠꓯ ꓬꓲꓻ ꓐꓯ ꓠꓬ ꓬꓲ ꓓꓽ ꓟ ꓬꓲꓻ ꓙꓬ ꓡꓳˍ ꓡꓰ ꓐꓯ ꓠꓬ ꓡꓳ ꓗꓸ ꓐꓯ ꓠꓬ ꓕꓲ ꓠꓶꓸ꓿ ꓓ-ꓪꓵ ꓟꓴꓽ ꓖꓪ ꓕꓳ 46 ꓕꓱ 40꓾ ꓪꓴ-ꓢ ꓠꓬ ꓬꓲ ꓡꓳ ꓒꓱ ꓔꓯ ꓠꓲꓹ ꓒꓴ ꓡꓰ ꓝꓲˍ ꓟ ꓠꓯ ꓬꓲꓻ ꓕꓲ ꓓꓴꓽ ꓙꓳˍ ꓡꓳ꓿ ꓡꓳ ꓒꓱ ꓖꓳ ꓟ ꓠꓬ ꓟꓳꓻ ꓡꓳꓹ ꓬꓰ ꓢꓴ ꓬꓲ ꓢꓲꓽ ꓫꓬ ꓢꓲꓽ ꓫꓬ ꓟ ꓔꓬ ꓖꓴ ꓥ ꓡꓳ꓿ ꓡꓳ ꓒꓱ ꓗꓪ ꓬꓲ ꓢꓲꓽ ꓫꓬ ꓟ ꓬꓲꓻ ꓙꓬ ꓡꓳ ꓕꓲ ꓓꓴꓽ ꓙꓳˍ ꓡꓳ꓿ ꓮꓽ ꓢꓳ ꓣꓳ ꓡꓶꓸ ꓑ ꓵ ꓟ ꓗꓪ ꓥ ꓟꓲ ꓟꓸ ꓟꓲ ꓕꓱ ꓕꓲ ꓝꓲꓸ ꓪꓵꓽ ꓗꓷ ꓡꓰ ꓠꓴ ꓪꓽ ꓝꓲꓸ ꓟꓶˍ ꓥ ꓪ꓿ ꓥꓪ ꓟꓸ ꓟꓲ ꓖꓳ ꓟ ꓙꓽ ꓖꓶ ꓔ ꓟ ꓖꓳ ꓟ ꓵ ꓡꓳ ꓧꓳꓹ ꓡꓰꓳ ꓐꓯ ꓥꓪ ꓖꓳ ꓡꓱ ꓓꓵꓽ ꓙꓽ ꓔꓬ ꓥꓳ꓿ ꓬꓲꓻ ꓙꓬ ꓟꓽ ꓙꓳˍ ꓟ ꓟꓵꓽ ꓠꓬ ꓟꓵꓽ ꓛꓱꓹ ꓟꓵꓽ ꓗ ꓔ ꓢꓴ ꓮꓽ ꓛꓬ ꓠꓲ ꓐꓯ ꓪ ꓡꓰ ꓐꓰ ꓟꓵꓽ ꓛꓱꓹ ꓟꓵꓽ ꓗ ꓔ ꓢꓲ ꓜꓲ ꓡꓳ ꓜꓲ ꓖꓶ ꓟꓽ ꓣꓱ꓿ ꓔꓯ ꓖ ꓕꓲ ꓜꓲ ꓣꓱˍ ꓡꓰ ꓬꓲ ꓛꓬ ꓡꓰ ꓧꓳꓽ ꓡꓰ ꓖꓴ ꓫꓵꓻˍ ꓟ ꓢꓲ ꓜꓲˍ ꓡꓰ ꓐꓰ ꓥ ꓪ꓿ ꓡꓳꓸ ꓐꓲ ꓓꓴ ꓟꓽ ꓙꓳ꓿ ꓢꓯꓼ ꓦ ꓟꓽ ꓐ ꓡ꓿ ꓞꓳ ꓤ ꓙꓰ ꓚꓪ ꓥ ꓟꓲ ꓖꓳ ꓡꓱ ꓥ ꓪ꓿ ꓪꓴ-ꓢ ꓡꓳ ꓒꓱ ꓔꓯ ꓠꓲꓹ ꓒꓴ ꓡꓰ ꓝꓲ ꓓꓴ ꓬꓲꓻ ꓙꓬ ꓕꓲ ꓓꓴꓽ ꓙꓳˍ ꓡꓳ꓿ ꓟꓲ ꓠꓯ ꓗꓪ ꓥ ꓟꓲ ꓪꓴ-ꓢ ꓡꓰ ꓬꓲꓻ ꓙꓬ ꓚꓰꓼ ꓔ ꓡꓳ꓿ ꓟꓴꓽ ꓗꓪ ꓗꓪ ꓥ ꓟꓲ ꓪꓴ-ꓢ ꓡꓰ ꓬꓲꓻ ꓙꓬ ꓚꓰꓼ ꓔ ꓡꓳ꓿ ꓬꓲꓻ ꓙꓬ ꓙꓳˍ ꓟ ꓗꓪ ꓔꓬ ꓪˍ ꓟ ꓑꓶꓸ ꓓꓴ ꓖꓳ ꓗꓪ ꓔꓬ ꓪ ꓢꓴ ꓮꓽ ꓙꓵ ꓢꓯꓸ ꓔꓬ ꓐ ꓡ ꓡꓳ꓿ ꓪꓴ-ꓢ ꓚꓴꓽ ꓬꓲꓹ ꓪꓴ-ꓢ ꓚꓴꓽ ꓬꓲꓹ ꓟ ꓖꓳ ꓡꓱ ꓥ ꓐꓷ꓿ ꓖꓳ ꓡꓱ ꓠꓬꓲ ꓬꓲꓻ ꓙꓬ ꓢ ꓓꓴꓽ ꓔꓯ ꓟꓳꓸ ꓣꓳ ꓢꓳ ꓓꓴ ꓠꓬ ꓪꓴ-ꓢ ꓠꓲꓹ ꓒꓴˍ ꓟ ꓬꓲꓻ ꓙꓬ ꓕꓲ ꓓꓴꓽ ꓙꓳˍ ꓡꓳ ꓐꓯˍ ꓟ ꓗꓪ ꓐꓰ ꓟꓸ ꓟꓲ ꓖꓳ ꓟ ꓗꓪ ꓐꓰ ꓣꓳ ꓢꓲ ꓠꓬꓲ ꓢ ꓕꓳ ꓬꓲꓻ ꓙꓬ ꓡꓳ ꓠꓯꓸ ꓬꓲ ꓢ ꓓꓴꓽ ꓕꓱ ꓡꓱ ꓢꓳ ꓙ ꓡꓯꓽ ꓘꓳ ꓠꓲꓹ ꓫꓵˍ ꓡꓳ꓿ ꓬꓲ ꓪꓴꓸ ꓕꓲ ꓓꓴꓽ ꓠꓬ ꓬꓲ ꓚꓰꓹ ꓪꓴꓸ ꓕꓳ ꓶ 2 ꓕꓱ 10 ꓝꓲꓸ ꓗꓪ ꓐꓰ 14 ꓝꓲꓸ꓿ ꓚꓴ ꓑꓳꓸ ꓖꓶ ꓠꓴ ꓪꓽ ꓪꓵꓻ ꓠꓬꓲ ꓥ꓿ ꓪꓴ-ꓢ ꓡꓰ ꓬꓲ ꓓꓰꓽ ꓐꓱ ꓬꓲ ꓓꓰꓽ ꓐꓱ ꓕꓲ ꓟ ꓚꓰꓼ ꓢꓲ ꓠꓬꓲ ꓬꓲ ꓪꓴꓸ ꓕꓲ ꓓꓴꓽ ꓠꓬ ꓬꓲ ꓓꓰꓽ ꓐꓱ ꓗꓪ ꓟ ꓬꓲꓻ ꓙꓬ ꓡꓳ ꓠꓯꓸ ꓬꓲ ꓖꓳ ꓟ ꓔꓯ ꓟꓳꓸ ꓢꓳ ꓙ ꓡꓯꓽ ꓘꓳ ꓠꓲꓹ ꓫꓵˍ꓿ ꓪꓴ-ꓢ ꓡꓰ ꓮꓽ ꓠꓱ ꓮꓸ ꓓꓯꓹ ꓢꓲ ꓬꓲ ꓪꓽ ꓔꓯ ꓔꓬ ꓝꓲ ꓠꓹ ꓟ ꓬꓲ ꓓꓰꓽ ꓐꓱ ꓕꓲ ꓟ ꓚꓰꓼ ꓔ ꓡꓳ꓿ ꓢꓶꓹ ꓢꓶ ꓡꓳ ꓢꓶ ꓥ ꓟꓲ ꓐꓯ ꓖꓳ ꓟ ꓓ ꓖꓳ ꓗꓪ ꓣꓱꓽ ꓔꓬ ꓝꓲˍ ꓡꓳ꓿ ꓖꓳ ꓟꓬ ꓟ ꓮꓽ ꓙꓵ ꓬꓲ ꓢꓶꓽ ꓮ ꓕꓯꓽ ꓟꓲ ꓓꓱꓼ ꓠꓹ ꓟ ꓐꓱ ꓶ ꓠꓬ ꓬꓲꓻ ꓙꓬ ꓡꓳ ꓕꓲ ꓓꓴꓽ ꓖꓳ ꓗꓪ ꓚꓰꓼ ꓔ ꓡꓳ ꓐꓯˍ ꓥ꓿ ꓬꓲꓻ ꓙꓬ ꓡꓳ ꓕꓲ ꓓꓴꓽ ꓟ ꓬꓲ ꓪꓴꓸ ꓠꓬ ꓕꓲ ꓓꓴꓽˍ ꓥ꓿ ꓖꓳ ꓡꓱ ꓶ ꓡꓲ ꓗꓪ ꓗꓪ ꓡꓰ ꓡꓲ ꓓꓴꓽ ꓒꓬꓱꓼ ꓬꓲ ꓪꓴꓸ ꓕꓲ ꓓꓴꓽ ꓠꓬ ꓒꓲ ꓫꓴ ꓠꓽ꓾ ꓠꓬꓲꓽ ꓓꓴꓽ ꓕꓲ ꓓꓴꓽ ꓠꓬ ꓗꓷ ꓧꓳ ꓠꓯꓼ ꓬꓲꓼ꓾ ꓢ ꓓꓴꓽ ꓕꓲ ꓓꓴꓽ ꓠꓬ ꓕꓲ ꓖꓶ ꓡꓲ ꓢꓶ꓾ ꓡꓲ ꓓꓴꓽ ꓕꓲ ꓓꓴꓽ ꓠꓬ ꓬꓳ-ꓩ-ꓕꓲ ꓢꓶ꓿ ꓪꓴ-ꓢ ꓡꓰ ꓬꓲ ꓪꓴꓸ ꓚꓰꓼˍ ꓟ ꓟꓲ ꓠꓯ ꓗꓪ ꓬꓲꓻ ꓙꓬ ꓕꓲ ꓓꓴꓽ ꓥ ꓟꓲ ꓕꓲ ꓓꓴꓽ ꓟ ꓗꓪ ꓐꓰ ꓡꓲ ꓓꓴꓽ ꓖꓳ ꓡꓱ ꓒꓬꓱꓽ ꓢꓲ ꓕꓲ ꓓꓴꓽ ꓟ ꓕꓲ ꓟꓵꓽ ꓔꓯ ꓢꓲ ꓬꓲꓻ ꓙꓰ ꓝꓲ꓾ ꓕꓲ ꓓꓴꓽ ꓟ ꓕꓲ ꓟꓵꓽ ꓔꓯ ꓢꓲ ꓬꓲꓻ ꓙꓰ ꓝꓲ꓿ ꓖꓳ ꓕꓲ ꓟꓵꓽ ꓟ ꓮꓽ ꓙꓵ ꓗꓪ ꓠꓽ ꓬꓲꓻ ꓙꓬ ꓖꓳ ꓟ ꓠꓲ ꓢꓯꓸ ꓔꓬ ꓐ ꓡ ꓟ꓾ ꓢꓯꓸ ꓫꓵꓽ ꓢꓯꓸ ꓙꓵꓽ ꓥ ꓟꓲ ꓢꓯꓸ ꓔꓬ ꓐ ꓡ ꓟ꓾ ꓬꓲꓻ ꓙꓬ ꓮ ꓗꓪ ꓬꓲꓻ ꓛꓲ ꓠꓬ ꓮ ꓗꓪ ꓢꓯꓸ ꓫꓵꓽ ꓢꓯꓸ ꓙꓵꓽ ꓥ ꓟꓲ ꓢꓯꓸ ꓔꓬ ꓐ ꓡ ꓟ꓾ ꓢꓲꓹ ꓜꓲ ꓡꓳ ꓜꓲ ꓟ ꓜꓲ ꓮꓽ ꓙꓵ ꓥ ꓟꓲ ꓢꓯꓸ ꓔꓬ ꓐ ꓡ ꓟ꓾ ꓮꓽ ꓘꓶꓸ ꓗꓹ ꓛꓲˍ ꓟ ꓬꓲ ꓓꓰꓽ ꓐꓱ ꓥ ꓡꓳ꓿ ꓠꓲꓹ ꓛꓲ ꓛꓲ ꓐꓰ ꓗꓹ ꓟ ꓢꓶꓹ ꓢꓶ ꓡꓳ ꓢꓶ ꓥ ꓟꓲ ꓟꓽ ꓠꓽ ꓠꓽ ꓓꓱꓼˍ ꓟ ꓥ꓾ ꓮ ꓕꓯꓽ ꓟꓲ ꓓꓱꓼ ꓔꓬ ꓟ ꓬꓲ ꓓꓰꓽ ꓐꓱ ꓖꓳ ꓟ ꓮ ꓓꓯꓹ ꓢꓲ ꓬꓲ ꓪꓽ ꓣꓳ ꓒꓵꓽ ꓒ ꓮ ꓟꓬ ꓘꓳꓼ ꓛꓲ ꓔꓬ ꓗꓷ ꓠꓬ ꓥꓪ ꓖꓶ ꓟꓽ ꓢꓷ꓾ ꓬꓲ ꓔꓴ ꓘꓳꓼ ꓛꓲ ꓔꓬ ꓗꓷ ꓖꓶ ꓟꓽ ꓢꓷ꓿ ꓪꓴ-ꓢ ꓠꓲꓹ ꓡꓶꓽ ꓛꓳ ꓔꓬ ꓟ ꓢ-ꓓꓯ ꓐꓯ ꓘꓶ ꓔꓯ ꓟꓽ ꓠ ꓡꓳꓸ ꓗꓷ ꓟ ꓦꓬꓼ ꓠꓬꓲ ꓗꓪ ꓮ ꓡꓴꓽ ꓡꓰ ꓟꓽ ꓙꓳ꓿ ꓮ ꓔꓳ ꓮ ꓙꓳ ꓥ ꓟꓽ ꓢꓷ ꓟꓽ ꓢꓷ꓿ ꓢꓷꓸ ꓢꓶꓽ ꓡꓳ ꓢꓶꓽ ꓙꓽ ꓢꓲ ꓖꓳ ꓡꓱ ꓢꓯꓸ ꓔꓬ ꓐ ꓡ ꓟ ꓖꓳ ꓗꓪ ꓚꓳ ꓜꓶꓻ ꓥ ꓟꓬ ꓮꓽ ꓘꓶꓸ ꓫꓵˍ ꓟ ꓘꓯꓼ ꓟꓲ ꓮꓸ ꓫꓵ ꓡꓰ ꓟꓽ ꓙꓳ꓿ ꓔꓲ ꓢꓶꓽ ꓜꓽ ꓗꓷ ꓔꓲ ꓢꓶꓽ ꓪꓰ-ꓓꓲ-ꓟꓲ ꓜꓽ ꓪ ꓡꓰ ꓐꓯ ꓠꓬ ꓢꓷꓸ ꓢꓶꓽ ꓡꓳ ꓢꓶꓽ ꓜꓽ ꓗꓷ ꓟ ꓑꓶꓸ ꓓꓴ ꓖꓳ ꓓꓱ ꓗꓪ ꓗꓸ ꓟ ꓘꓳ ꓓꓴ ꓠ ꓡ ꓠ ꓔꓳ ꓫꓵ ꓮꓸ ꓫꓵ ꓕꓲ ꓫꓵ ꓖꓶ ꓟꓽ ꓪ ꓜꓽ ꓪꓴ-ꓢ ꓡꓰ ꓕꓲ ꓫꓵ ꓟꓽ ꓚꓰꓼ ꓔ ꓟ ꓦꓬꓼ ꓠꓬꓲ ꓖꓳ ꓟ ꓗꓪ ꓮ ꓟꓬ ꓔꓴ ꓘꓳ ꓖꓳ ꓗꓪ ꓢꓯꓸ ꓔꓬ ꓗꓷ ꓟꓽ ꓢꓷ ꓬꓲ ꓓꓰ ꓐꓱ ꓗꓪ ꓮ ꓕꓯ ꓟꓲ ꓜꓽ ꓓꓴ ꓙꓳ ꓠꓹ ꓟ ꓬꓲꓻ ꓙꓬ ꓗꓪ ꓐꓰ ꓠꓱ ꓔꓬ ꓢꓲ ꓠꓬꓲ ꓦ ꓐ ꓕꓲ ꓟ ꓡꓰ ꓕꓲ ꓟ ꓬꓲ ꓢꓶꓽ ꓓꓱꓼ ꓠꓹ ꓟ ꓪꓴ-ꓢ ꓡꓰ ꓡꓳꓸ ꓐꓲ ꓑꓬ ꓐꓰ ꓖꓳ ꓡꓱ ꓚꓰꓼ ꓔ ꓟ ꓬꓲ ꓓꓰ ꓐꓱ ꓕꓲ ꓟ ꓥꓳ꓿ ꓕꓱ ꓟ ꓠꓬ ꓬꓲꓻ ꓙꓬ ꓗꓪ ꓐꓰ ꓖꓳ ꓡꓱ ꓮꓽ ꓘꓶꓸ ꓡꓳꓸ ꓐꓲˍ ꓟ ꓐꓱ ꓕꓲ ꓟ ꓟꓵꓽ ꓕꓲ ꓟ ꓒꓬꓱꓼ ꓡ ꓠꓹ ꓟ ꓪꓴ-ꓢ ꓡꓰ ꓕꓱ ꓡꓱ ꓚꓰꓼ ꓔ ꓟ ꓥ ꓐꓷ ꓐꓯˍ ꓟ ꓥ꓿ ꓗꓴ ꓝꓲꓸ ꓗꓪ ꓠꓬ ꓠꓬꓲꓽ ꓕꓱ ꓗꓴ ꓝꓲꓸ ꓗꓪ ꓠꓬ ꓪꓴ-ꓢ ꓡꓰ ꓡꓳꓸ ꓐꓲˍ ꓟ ꓐꓰ ꓜꓽ ꓙꓲˍ ꓟ ꓢꓲꓹ ꓢꓶꓽ ꓡꓳ ꓢꓶꓽ ꓬꓲ ꓫꓵꓽ ꓬꓲ ꓙꓵꓽ ꓖꓳ ꓗꓪ ꓚꓰꓼ ꓔ ꓡꓳ꓿ ꓬꓲ ꓢꓶꓽ ꓓꓱꓼ ꓝꓲˍ ꓡꓳ꓿ ꓠꓯꓸ ꓬꓲ ꓖꓳ ꓕꓲ ꓓꓴꓽ ꓗꓪ ꓐꓰ ꓮꓽ ꓘꓶꓸ ꓬꓲ ꓓꓰꓽ ꓐꓱ ꓔꓯ ꓡꓳꓸ ꓐꓲ ꓝꓲˍ ꓡꓳ꓿ ꓪꓴ-ꓢ ꓡꓳ ꓒꓱ ꓗꓪ ꓐꓰ ꓠꓯꓸ ꓬꓲ ꓕꓲ ꓓꓴꓽ ꓓꓳ ꓡ ꓡꓳ ꓐꓯˍ ꓟ ꓥ꓿ ꓖꓳ ꓗꓪ ꓟ ꓠꓯꓸ ꓪꓴ-ꓢ ꓟꓵꓽ ꓥꓴ ꓡꓯ꓿ ꓮ ꓕꓯꓽ ꓟꓲ ꓢꓲꓹ ꓢꓶꓽ ꓡꓳ ꓢꓶꓽˍ ꓟꓲ ꓢꓲꓹ ꓢꓶꓽ ꓡꓳ ꓢꓶꓽ ꓟꓽ ꓓꓱꓼ ꓫꓵꓽ ꓕꓲ ꓑ ꓡꓰ ꓟꓽ ꓙꓳ꓿ ꓮ ꓕꓯꓽ ꓟꓲ ꓠꓲꓹ ꓛꓵ ꓛꓵ ꓖꓳ ꓡꓱ ꓪꓴ-ꓢ ꓡꓰ ꓚꓰꓼ ꓔ ꓡꓳ꓿ ꓖꓳ ꓡꓱ ꓚꓰꓼ ꓔ ꓟ ꓗꓪ ꓐꓰ ꓢꓯꓼ ꓟꓬ ꓖꓳ ꓗꓪ ꓢꓯꓼ ꓟꓬ ꓢꓲꓹ ꓢꓶꓽ ꓜꓲ ꓥ ꓟꓲ ꓙꓳˍ ꓐꓯ꓾ ꓢꓲ ꓠꓲꓹ ꓢꓲꓹ ꓢꓶꓽ ꓜꓲ ꓥ ꓟꓲ ꓙꓳˍ ꓐꓯ꓾ ꓕꓱ ꓠꓬꓲ ꓜꓲ ꓔꓯ ꓕꓽ ꓜꓽ ꓐꓯˍ ꓟ ꓗꓪ ꓐꓰ ꓢ-ꓓꓯ ꓠꓬ ꓢꓷꓸˍ ꓠꓬꓲ ꓜꓽ ꓗꓷ ꓟ ꓕꓲ ꓠꓬꓲ ꓗꓪ ꓐꓰ ꓖꓳ ꓟ ꓒꓲꓼ ꓣꓳ ꓪꓴ-ꓢ ꓡꓰ ꓚꓬ ꓗꓷꓳ꓿ ꓖꓳ ꓟ ꓟꓽ ꓜꓽ ꓪ ꓟ ꓗꓪ ꓐꓰ ꓔ ꓑꓳꓸ ꓠꓬ ꓞꓳ ꓤ ꓜꓶꓻ ꓠꓬ ꓔ ꓑꓳꓸ ꓔ ꓑꓳꓸ ꓓꓴ ꓡꓰ ꓢꓲ ꓠꓬꓲ ꓓꓴ ꓡꓰ ꓢꓲ ꓠꓬꓲ ꓠꓬꓲꓸ ꓠꓬꓲ ꓠꓬ 70 ꓘꓳꓼˍ ꓡꓰ ꓟꓸ ꓒ 64 ꓘꓳꓼ ꓙꓳ꓿ 70 ꓘꓳꓼ ꓐꓰ ꓠꓹ ꓟ ꓐꓱ ꓶ ꓠꓬ 6 ꓘꓳꓼ ꓛꓬ ꓙꓳ꓿ ꓢꓲꓽ ꓫꓬ ꓕꓳ ꓗꓪ ꓝꓰꓽ ꓔ ꓥꓳ ꓐꓯ꓿ ꓖ ꓧꓶ ꓜꓶꓻ ꓫꓵꓻ ꓟꓬ ꓫꓵˍ ꓟ ꓟꓶˍ ꓥꓳ ꓐꓯ ꓠꓬ ꓗꓳ ꓑꓳꓸ 80 90 ꓘꓳꓼ ꓖꓶ ꓙꓳ ꓡ꓿ ꓥꓪ ꓟ ꓜꓶꓻ ꓫꓵꓻ ꓪꓴ-ꓢ ꓡꓰ ꓜꓶꓻ ꓫꓵꓻ ꓟꓬ ꓫꓵ ꓖꓶˍ ꓟ ꓥ꓿ ꓬꓲ ꓓꓰꓽ ꓐꓱ ꓖꓳ ꓟ ꓖꓳ ꓡꓱ ꓜꓽ ꓢ ꓔꓬ ꓢ ꓢꓲ ꓠꓬꓲ ꓟꓽ ꓫꓵꓻ ꓫꓵꓻ ꓔ ꓟ ꓔꓬ ꓜꓶˍ ꓟ ꓜꓶꓻ ꓖꓳ ꓟ ꓔꓯ ꓔ ꓑꓳꓸ ꓣꓴ ꓡꓲ ꓠꓹ ꓟ ꓐꓱ ꓶ ꓠꓬ ꓟꓲ ꓠꓯ ꓞꓳ ꓤ ꓟ ꓖꓶ ꓟꓽ ꓐ ꓡ꓿ ꓪꓴ-ꓢ ꓡꓰ ꓚꓰꓼ ꓔ ꓟ ꓬꓲꓻ ꓙꓬ ꓡꓳ ꓖꓳ ꓡꓱ ꓡꓳ ꓫꓵꓽ ꓔꓯ ꓓꓳ ꓢꓲ ꓢꓯꓸ ꓔꓬ ꓐ ꓡ ꓠꓹ ꓟ ꓟꓲ ꓠꓯ ꓞꓳ ꓤ ꓢꓷꓸ ꓠꓲꓹ ꓟꓬ ꓢꓷꓸ ꓥ ꓟꓲ ꓬꓰ ꓟꓽ ꓐ ꓡ꓿ ꓢꓲ ꓒꓽ ꓬꓰ-ꓢꓴ ꓬꓲ ꓕꓲ ꓣꓳˍ ꓡꓰ ꓬꓰ ꓐ ꓡ ꓥꓳ꓿ ꓕꓲ ꓠꓬꓲ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓐꓰ ꓡꓲ ꓗꓷꓳ꓿ ꓠꓲꓸ ꓟꓲ ꓟꓽ ꓟꓶˍ ꓢꓲꓽ ꓥ ꓟꓲ ꓟꓴꓽ ꓗꓪ ꓕꓯꓽ ꓢꓲ ꓗꓪ ꓛꓬ ꓕꓯ ꓖꓴ ꓕꓲ ꓠꓬꓲ ꓟꓶ ꓬꓰˍ ꓥꓳ꓿ ꓖꓳ ꓟ ꓔꓯ ꓥꓳ ꓡꓳꓸ ꓔꓬ ꓫꓵꓽ ꓬꓲꓻ ꓙꓬ ꓡꓳ ꓕꓲ ꓓꓴꓽ ꓠꓬ ꓖꓳ ꓟ ꓥ ꓪ꓿ ꓠꓬꓲꓸ ꓠꓬꓲ ꓐꓯ ꓥꓳ꓿ ꓠꓬꓲ ꓓꓴ ꓕꓲ ꓓꓴ ꓠꓴ ꓪꓽ ꓗꓸ ꓠꓯ ꓢꓲꓽ ꓫꓬ ꓕꓳ ꓶ ꓢꓪꓸ ꓕꓯ ꓬꓲ-ꓫꓲ-ꓚꓲ ꓕꓳ ꓶ ꓗꓪ ꓟ ꓬꓲꓻ ꓙꓬ ꓡꓳˍ ꓐꓰ ꓟꓳꓸ ꓖꓶ ꓓꓴ ꓕꓳ ꓶ ꓗꓪ ꓟ ꓬꓲꓻ ꓙꓬ ꓡꓳ ꓕꓽ ꓫꓳꓹ ꓡꓰ ꓝꓲ ꓥꓪ ꓕꓱ ꓡꓱ ꓐꓯ ꓠꓲꓹ ꓫꓵˍ꓿ ꓕꓱ ꓗꓪ ꓠꓬꓲ ꓓꓴ ꓕꓲ ꓓꓴ ꓠꓬ ꓙꓱ-ꓣꓴ-ꓢ-ꓡꓱ ꓗꓪ ꓟ ꓟꓲ ꓮ ꓟꓶ ꓠꓬ ꓟꓽ ꓥ ꓠꓯ ꓟꓲ ꓕꓯꓽ ꓢꓲ ꓮ ꓟꓶ ꓗꓪ ꓙꓳ ꓗꓳ ꓑꓳ ꓮ ꓕꓯ ꓒꓬꓱꓼ ꓡ ꓟꓽ ꓢꓷꓸ ꓥ꓿ ꓖꓳ ꓟ ꓬꓲꓻ ꓙꓬ ꓡꓳ꓿ ꓖꓳ ꓟ ꓔꓯ ꓟꓳ ꓬꓲ-ꓫꓲ-ꓚꓲ ꓕꓳ ꓶ 47 ꓕꓱ 1 ꓝꓲꓸ ꓗꓪ ꓐꓰ 12 ꓝꓲꓸ ꓗꓪ ꓛꓲ ꓥꓪ ꓠꓲꓹ ꓞ ꓪꓯ ꓠꓲ ꓥ꓿ ꓕꓱ ꓟ ꓠꓬ ꓙꓱ-ꓣꓴ-ꓢ-ꓡꓱ ꓗꓪ ꓟ ꓬꓲꓻ ꓙꓬ ꓡꓳ ꓮ ꓡꓲ ꓐꓰ ꓥ ꓟ ꓖꓳ ꓕꓲ ꓡꓳ ꓔꓯ ꓟꓳ ꓥ ꓟꓲ ꓮ ꓔꓲ ꓢꓳ ꓙ ꓡꓯꓽ ꓘꓳ ꓠꓲꓹ ꓫꓵˍ꓿ ꓖꓳ ꓗꓸ ꓠꓯ ꓡ ꓞꓳ ꓖꓳ ꓕꓲ ꓣꓳ ꓡꓰ ꓥꓪ ꓔꓯ ꓢꓲꓽ ꓫꓬ ꓦꓲ ꓗꓹ ꓘꓶꓽ ꓓꓽ ꓟ ꓗꓪ ꓧꓳꓽ ꓬꓲꓼ ꓙꓰ ꓡꓺꓳ꓿ ꓢꓲꓽ ꓫꓬ ꓦꓲ ꓗꓹ ꓘꓶꓽ ꓓꓽ ꓟ ꓠꓯꓸ ꓘꓪ ꓗꓪ ꓐꓰ ꓬꓲꓻ ꓙꓬ ꓕꓲ ꓓꓴꓽ ꓓꓳ ꓡ ꓢꓲ ꓐꓶꓽ ꓓꓳ ꓔꓯ ꓟꓳ ꓬꓲꓻ ꓙꓬ ꓡꓳ꓿ ꓬꓲꓻ ꓙꓬ ꓡꓳ ꓖꓳ ꓟ ꓠꓬ ꓢꓲꓽ ꓫꓬ ꓦꓲ ꓗꓹ ꓘꓶꓽ ꓛꓲ ꓟꓴꓽ ꓡꓯꓼ ꓙ ꓕꓲ ꓛꓱꓽ ꓠꓯꓸ ꓘꓪ ꓗꓪ ꓐꓰ ꓔꓲ ꓖꓴ ꓖꓴ ꓟꓶꓸ ꓕꓲ ꓛꓱꓽ ꓗꓪ ꓬꓲꓻ ꓗꓳꓸ ꓙꓰˍ ꓡꓳ꓿ ꓖꓳ ꓕꓯ ꓬꓲ ꓡꓰ ꓖꓳ ꓪꓴꓸ ꓗꓹ ꓘꓶꓽ ꓗꓪ ꓐꓰ ꓥꓪ ꓔꓯ ꓧꓳꓽ ꓓꓳ ꓙꓰ ꓡ ꓢꓲ ꓠꓱꓸ ꓫꓱꓸ ꓟ ꓐꓶꓽ ꓓꓳ ꓗꓹ ꓘꓶꓽ ꓗꓪ ꓧꓳꓽ ꓛꓲ ꓬꓰˍ ꓡꓳ꓿ ꓖꓳ ꓕꓯ ꓬꓲꓻ ꓙꓬ ꓡꓳ ꓠꓬ ꓖꓴ ꓟꓶꓸ ꓕꓲ ꓛꓱꓽ ꓗꓪ ꓬꓲꓻ ꓓꓳ ꓙꓰˍ ꓟ ꓔꓯ ꓥꓪ ꓟꓳꓻ ꓡꓰꓳ꓿ ꓡ ꓞꓳ ꓖꓳ ꓕꓲ ꓣꓳ ꓡꓰ ꓬꓲ ꓔꓯ ꓚ ꓣꓱꓽ ꓢꓲ ꓐꓶꓽ ꓓꓳ ꓔꓯ ꓟꓳꓸ ꓬꓲꓻ ꓙꓬ ꓚ ꓚ ꓔꓲꓽ ꓔꓴ ꓛꓬꓹ ꓔꓯ ꓗꓷ ꓠꓬ ꓥꓪ ꓔꓯ ꓬꓲꓻ ꓙꓬ ꓖꓳ ꓕꓲ ꓔꓳꓸ ꓗꓪ ꓖꓴꓽ ꓐꓯˍ ꓠꓬꓲ ꓥꓪ ꓖꓴꓽ ꓗꓷ ꓠꓬ ꓬꓲꓻ ꓙꓬ ꓠꓽ ꓛꓲ ꓑꓬ ꓝꓲꓸ ꓗꓪ ꓛꓲ ꓡꓰ ꓠꓯꓸ ꓐꓷ ꓡꓰ ꓝꓲ꓿ ꓬꓲ ꓡꓰ ꓝꓮꓲ ꓕꓲ ꓔꓴ ꓛꓬꓹ ꓔꓯ ꓗꓷ ꓢꓲ ꓥꓪ ꓔꓯ ꓖꓴꓽ ꓗꓳꓸ ꓙꓰ ꓝꓲˍ ꓠꓬ ꓬꓲꓻ ꓙꓬ ꓠꓬ ꓛꓲ ꓝꓲꓸ ꓗꓪ ꓛꓲ ꓡꓳ꓿ ꓝꓮꓲ ꓕꓲ ꓔꓴ ꓛꓬꓹ ꓔꓯ ꓗꓷ ꓢꓲ ꓥꓪ ꓔꓯ ꓖꓴꓽ ꓗꓳꓸ ꓙꓰ ꓝꓲˍ ꓠꓬ ꓙꓴꓽ ꓝꓲꓸ ꓗꓪ ꓛꓲ ꓡꓳ꓿ ꓖꓳ ꓗꓸ ꓠꓯꓸ ꓬꓲ ꓡꓰ ꓝꓮꓲ ꓕꓲ ꓔꓴ ꓛꓬꓹ ꓔꓯ ꓗꓷ ꓢꓲ ꓥꓪ ꓖꓴꓽ ꓠꓬꓲˍ ꓠꓬ ꓗꓳꓸ ꓙꓰ ꓟꓽ ꓓ ꓓ ꓢ ꓠꓽ ꓗꓹ ꓟ ꓠꓯꓺ ꓬꓰ ꓕꓲ ꓓꓴꓽ ꓗꓷ ꓡꓰꓳ꓿ ꓙꓴꓽ ꓝꓲꓸ ꓗꓪ ꓛꓲ ꓡ꓿ ꓪꓴꓸ ꓕꓽ ꓪꓴꓸ ꓗꓪ ꓚꓳꓸ ꓠꓽ ꓐꓴ ꓡꓳ ꓡꓯ ꓢ ꓬꓰ ꓠꓽ ꓗꓷ ꓡꓰꓳ꓿ ꓖꓳ ꓕꓯ ꓬꓲ ꓡꓰ ꓥꓪ ꓔꓯ ꓡ ꓞꓳ ꓮ ꓐꓲꓳ ꓕꓱ ꓟ ꓔꓯ ꓬꓲ ꓜꓶ ꓚꓵ ꓔ ꓐꓯˍ ꓡꓳ꓿ ꓖꓳ ꓗꓸ ꓠꓯ ꓥꓪ ꓔꓯ ꓠꓯꓺ ꓬꓰ ꓘꓶꓽ ꓚ ꓚ ꓗꓪ ꓕꓱ ꓕꓲ ꓑꓹ ꓚꓳꓸ ꓠꓽ ꓗꓳ ꓐꓽ ꓔ ꓐꓽ ꓠꓽ ꓖꓴꓽ ꓟꓽ ꓠꓺꓳ ꓫꓬꓼ ꓠꓲ ꓔ ꓐꓽ ꓡꓳ ꓚ ꓙꓰ ꓠꓽ ꓗꓷ ꓬꓳ꓿ ꓠꓯꓺ ꓬꓰ ꓘꓶꓽ ꓗꓳ ꓐꓽ ꓕ ꓐꓽ ꓗꓪ ꓠꓬ ꓢꓲꓹ ꓜꓲ ꓮꓽ ꓟꓬꓹ ꓙꓳˍ ꓡꓳ꓿ ꓬꓲ ꓡꓰ ꓥꓪ ꓔꓯ ꓬꓲꓻ ꓙꓬ ꓕꓱ ꓟ ꓠꓬ ꓐꓶꓽ ꓓꓳ ꓟꓵꓽ ꓔꓯ ꓟꓳꓸ ꓬꓲꓻ ꓗꓳꓸ ꓙꓰ ꓢꓲ ꓮ-ꓣ-ꓐ-ꓓꓲ ꓟꓵꓽ ꓗꓪ ꓬꓲꓻ ꓙ ꓙꓰ ꓢꓲ ꓠꓬꓲ ꓫꓵꓻ ꓬꓲꓻ ꓡꓴꓽ ꓐꓱ ꓗꓪ ꓬꓲꓻ ꓓꓵꓽ ꓡꓰˍ ꓠꓬ ꓖꓳ ꓗꓪ ꓟ ꓬꓲꓻ ꓙꓬ ꓠꓽ ꓬꓲ ꓢꓯꓸ ꓒꓬꓱꓼ ꓡꓳ꓿ ꓢꓯꓸ ꓫꓵꓽ ꓢꓯꓸ ꓙꓵꓽ ꓖꓶ ꓢꓯꓸ ꓔꓬ ꓟꓽ ꓐ ꓡ ꓞꓼ ꓐꓳˍ ꓡꓰ ꓙꓳˍ ꓟ ꓑꓶꓸ ꓓꓴ ꓥ꓿ ꓖꓳ ꓡꓱ ꓖꓶ ꓟꓲꓽ ꓕꓯꓽ ꓢꓯꓼ ꓒꓬꓱꓼ ꓡ ꓠ ꓗꓹ ꓟ ꓝꓸ ꓦꓴ ꓫꓵꓽ ꓥ ꓥ꓿ ꓠꓯꓺ ꓬꓰ ꓕꓱ ꓟ ꓮ ꓡꓲ ꓗꓪ ꓬꓲꓻ ꓛꓲ ꓬꓰˍ ꓠꓬ ꓖꓳ ꓗꓪ ꓢꓯꓸ ꓫꓵꓽ ꓮꓽ ꓙꓵ ꓢꓯꓸ ꓔꓬ ꓟꓶˍ ꓥꓳ꓿ ꓥꓳꓺˍ ꓟꓲ ꓮꓽ ꓟꓬꓹ ꓖꓪ ꓡ ꓥꓳ꓿ ꓬꓲꓻ ꓙꓬ ꓕꓱ ꓟ ꓡꓰ ꓫꓵꓻ ꓬꓲꓻ ꓡꓴꓽ ꓐꓱ ꓗꓪ ꓟ ꓬꓲꓻ ꓙꓬ ꓔꓯ ꓬꓲꓻ ꓢꓯꓸ ꓒꓬꓱꓼ ꓡ ꓝꓲ ꓠꓹ ꓟ ꓖꓳ ꓗꓪ ꓬꓲꓻ ꓓꓵꓽ ꓡꓰˍ ꓥꓳ꓿ ꓥꓪꓸ ꓧꓪ ꓒ ꓐꓴ ꓠꓬ ꓱ-ꓠꓷ-ꓘꓶ-ꓔꓲ ꓗꓪ ꓐꓰ ꓱ-ꓠꓷ-ꓘꓶ-ꓡꓱ ꓗꓪ ꓛꓲ ꓥꓪꓸ ꓓꓳꓽ ꓢꓲ ꓥꓪꓸ ꓑꓱꓸ ꓡꓱꓸ ꓖꓴ ꓬꓰˍ ꓥꓳ꓿ ꓖꓳ ꓗꓪ ꓠꓬ ꓟꓲ ꓠꓯ ꓔꓱꓹ ꓦꓲ ꓬꓰ ꓡꓴꓽ ꓐꓱ ꓗꓪ ꓐꓰ ꓥꓪꓸ ꓮꓽ ꓟꓬꓹ ꓫꓵꓽ ꓙꓳˍ ꓥꓳ꓿ ꓖꓳ ꓡꓱ ꓥ ꓟꓲ ꓞꓼ ꓐꓳ ꓧꓪ ꓖꓴ ꓙꓳ ꓠꓹ ꓟ ꓬꓰ ꓡꓴꓽ ꓐꓱ ꓘꓶꓽ ꓗꓪ ꓟ ꓠꓱꓸ ꓦꓱꓽ ꓔꓯ ꓠꓬ ꓟꓽ ꓑꓶꓸ ꓡꓰ ꓝꓲ ꓝꓲ ꓞꓼ ꓐꓳ ꓓꓳ ꓞꓹ ꓝꓲˍ ꓡꓳ꓿ ꓖꓳ ꓕꓲ ꓘꓴꓸ ꓤ ꓔꓯ ꓞꓼ ꓐꓳ ꓓꓳ ꓞꓹ ꓝꓲˍ ꓐꓷ꓾ ꓪꓴꓸ ꓟ ꓟꓽ ꓙꓲ ꓡꓰ ꓟꓽ ꓟꓶꓽ ꓬꓰˍ ꓐꓷ꓿ ꓖꓳ ꓡꓱ ꓢꓲ ꓠꓯꓺ ꓬꓰ ꓘꓶꓽ ꓕ ꓐꓽ ꓗꓳ ꓐꓽ ꓗꓪ ꓠꓬ ꓜꓽ ꓙꓵꓽˍ ꓟ ꓢꓷꓸ ꓢꓶꓽ ꓜꓲ ꓬꓲ ꓫꓵꓽ ꓬꓲ ꓙꓰꓽ ꓣꓱꓻ ꓡ ꓥꓳ꓿ ꓬꓲ ꓒꓬꓽˍ ꓟꓲ ꓟꓽ ꓙꓳ ꓡꓰ꓾ ꓬꓲ ꓢꓶꓽˍ ꓟꓲ ꓟꓽ ꓖꓴ ꓡꓰ꓾ ꓦ ꓐ ꓕꓲ ꓟ ꓡꓰ ꓕꓲ ꓟ ꓢꓶꓹ ꓢꓶ ꓬꓲ ꓫꓵꓼ ꓓꓱꓼ ꓡ ꓥꓳ꓿ ꓢꓲꓽ ꓫꓬ ꓦꓲ ꓗꓪ ꓐꓰ ꓬꓲꓻ ꓓꓳ ꓡ ꓟ ꓠꓯꓺ ꓬꓰ ꓡꓰ ꓖꓳ ꓗꓪ ꓟ ꓢꓲꓹ ꓜꓲ ꓬꓲ ꓚꓰ ꓔꓯ ꓠꓱ ꓡꓰ ꓝꓲˍ ꓠꓬꓲ ꓢꓲꓹ ꓜꓲ ꓖꓳ ꓕꓶꓽ ꓠꓬ ꓬꓲ ꓒꓬꓽ ꓠꓲꓹ ꓛꓲ ꓛꓲ ꓗꓹ ꓢꓲ ꓮ ꓕꓯꓽ ꓟꓲ ꓬꓲ ꓢꓶꓽ ꓓꓱꓼˍ ꓥꓳ꓿ ꓬꓲ ꓢꓶꓽ ꓠꓬ ꓞꓳ ꓤ ꓜꓽ ꓓꓴ ꓬꓲ ꓒꓬꓽ ꓠꓬ ꓠꓻ ꓫꓬꓹ ꓓꓴ ꓕꓽ ꓟꓽ ꓫꓱꓸ ꓔ ꓥ꓿ ꓬꓲ ꓦ ꓑ ꓟꓴꓽ ꓗꓪ ꓗꓪ ꓟ ꓙꓱ-ꓣꓴ-ꓢ-ꓡꓱ ꓟꓴꓽ ꓗꓪ ꓗꓪ ꓟ ꓡꓳ ꓒꓱ ꓗꓪ ꓐꓰ ꓮꓸ ꓙꓬ ꓣꓲ ꓡ ꓟ ꓚꓰ ꓚꓰ ꓔꓱ ꓗꓪ ꓟ ꓠꓬ ꓬꓲ ꓒꓬꓽ ꓠꓬ ꓠꓻ ꓒꓬꓽ ꓖꓳ ꓕꓲ ꓠꓬꓲ ꓗꓪ ꓬꓲ ꓒꓬꓽ ꓖꓳ ꓟ ꓜꓽ ꓗꓷ ꓠꓬ ꓣꓳ ꓠꓬ ꓟꓴꓽ ꓗꓪ ꓛꓲ ꓓꓴ ꓗꓸ ꓠꓯꓸ ꓢꓲ ꓪ ꓬꓲ-ꓢꓷ-ꓡꓰ ꓡ ꓞꓳ ꓐꓴ ꓠꓬ ꓠꓻ ꓒꓬꓽ ꓙꓳˍ ꓟ ꓖꓳ ꓟ ꓬꓲ ꓒꓬꓽ ꓟ ꓜꓽ ꓢꓲ ꓠꓬꓲ ꓮꓸ ꓫꓵ ꓠꓹ ꓥ ꓟꓲ ꓓꓰ ꓡꓰ ꓓꓴ ꓥ ꓟ ꓫꓵˍ꓿ ꓠꓬꓲ ꓕꓳ ꓕꓲ ꓕꓳ ꓗꓪ ꓟꓲ ꓠꓯ ꓗꓪ ꓟ ꓙꓱ-ꓣꓴ-ꓢ-ꓡꓱ ꓬꓲꓻ ꓙꓬ ꓡꓳ꓿ ꓠꓬꓲꓸ ꓠꓬꓲ ꓠꓬ ꓞꓼ ꓐꓳ ꓬꓲꓻ ꓐꓱ ꓗꓪ ꓥ ꓟꓲ ꓟꓲ ꓠꓯ ꓔꓱ ꓦꓲ ꓬꓲꓻ ꓡꓴꓽ ꓐꓱ ꓖꓳ ꓟ ꓞꓼ ꓐꓳ ꓡꓰ ꓙꓳˍ ꓠꓬꓲ ꓢꓯꓸ ꓫꓵꓽ ꓢꓯꓸ ꓙꓵꓽ ꓢꓯꓸ ꓔꓬ ꓟꓽ ꓠ꓿ ꓔꓱ ꓕꓲ ꓘꓴꓸ ꓗꓪ ꓐꓯ ꓠꓬ ꓙꓱ-ꓣꓴ-ꓢ-ꓡꓱ ꓢꓲꓽ ꓫꓬ ꓦꓲ ꓗꓸ ꓘꓶꓽ ꓓꓽ ꓟ ꓐꓶꓽ ꓓꓳ ꓔꓯ ꓟꓳꓸ ꓒꓳꓹ ꓞꓹ ꓟ ꓗꓪ ꓐꓰ ꓡꓯꓽ ꓘꓳꓽ ꓔꓯ ꓟꓳꓸ ꓠꓯꓸ ꓘꓪ ꓗꓸ ꓘꓶꓽ ꓓꓴ ꓠꓯꓸ ꓘꓪ ꓪꓴꓸ ꓟ ꓔꓶ ꓔꓶ ꓗꓪ ꓚꓳ ꓬꓲꓻ ꓙꓬ ꓕꓲ ꓓꓴꓽ ꓓꓳ ꓡ ꓥ ꓙꓳ꓿ ꓮ ꓟꓶ ꓟꓲ ꓕꓯꓽ ꓢ ꓕꓲ ꓓꓳ ꓡ ꓥꓳ ꓐꓯˍ ꓟ ꓟꓷꓽ ꓠꓷꓹ ꓝꓸ ꓔ꓿ ꓳ ꓐꓯ ꓞꓳ ꓤ ꓕꓲ ꓣꓳ ꓠꓲ ꓬꓲ ꓔꓯ ꓡꓯꓼ ꓐꓯ ꓢꓲ ꓬꓲ ꓫꓵ ꓚꓰ ꓔꓯ ꓐꓯ ꓡꓯꓼ ꓐꓯ ꓙꓰ ꓠꓬ ꓐꓯ ꓡꓯꓼ ꓐꓯ ꓠꓬ ꓬꓲ ꓙꓰ ꓙꓰ ꓥꓳ ꓐꓯ ꓕꓲ ꓔꓴ ꓛꓬ ꓐꓯ ꓥ ꓕꓲ ꓟ ꓕꓲ ꓛꓬ ꓐꓯ ꓥꓳ ꓣꓳ ꓠꓬ ꓡꓯꓼ ꓝꓲ ꓕꓲ ꓔꓳ ꓟ ꓔꓯ ꓕꓲ ꓛꓬ ꓐꓯ ꓥꓳ꓿ ꓕꓲ ꓔꓴ ꓛꓬ ꓖꓳ ꓗꓪ ꓗꓸ ꓘꓶꓽ ꓓꓴꓽ ꓟ ꓗꓪ ꓚꓳ ꓠꓬ ꓬꓲ ꓙꓬ ꓓꓳ ꓡ ꓖꓴ ꓟ ꓗꓪ ꓚꓳ ꓕꓲ ꓔꓴ ꓛꓬ ꓚꓳ ꓑꓳ ꓕꓱ ꓡꓱ ꓔꓯ ꓢꓲ ꓠꓬꓲ ꓔꓯ ꓚ ꓐꓯ ꓟ ꓖꓳ ꓟ ꓔꓯ ꓗꓷ ꓢꓲ ꓖꓳ ꓗꓪ ꓔꓲ ꓐꓹ ꓖꓴ ꓠꓬ ꓐꓯ ꓗꓴꓷ ꓛꓬ ꓗꓴ ꓠꓬ ꓐꓯ ꓛꓲ ꓝꓲ ꓕꓲ ꓗꓪ ꓔ ꓓꓶ ꓛꓲ ꓗꓪ ꓑꓬ ꓟ ꓑꓲ ꓣꓳ ꓐꓯ ꓙꓳ꓿ ꓮ ꓐꓯ ꓮ ꓟꓶ ꓶ ꓕꓲ ꓧꓪꓹ ꓔꓲ ꓔꓯ ꓠꓬꓲ ꓢꓲ ꓕꓲ ꓔꓴ ꓛꓬ ꓔꓯ ꓪꓴꓸ ꓗꓪ ꓙꓱ-ꓣꓴ-ꓢ-ꓡꓱ ꓢꓲꓽ ꓫꓬ ꓦꓲ ꓗꓪ ꓚꓳ ꓪꓴꓸ ꓡꓰ ꓔꓯ ꓪꓴꓸ ꓗꓪ ꓚꓳ ꓮꓽ ꓢꓳ ꓔꓯ ꓠꓽ ꓡꓰ ꓟ ꓗꓪ ꓚꓳ ꓕꓲ ꓔꓴ ꓛꓬ ꓔꓯ ꓪꓴꓸ ꓢꓲ ꓕꓲ ꓧꓪꓹ ꓖꓴ ꓠꓬꓲ ꓐꓯ ꓠꓽ ꓕꓲ ꓗꓪ ꓒꓶꓽ ꓠꓽ ꓣꓳ ꓠꓬ ꓮꓸ ꓚꓬ ꓐꓯ ꓕꓽ ꓒꓶꓽ ꓠ ꓝꓲ ꓐꓯ ꓥꓳ ꓕꓲ ꓟ ꓕꓲ ꓗꓪ ꓔ ꓓꓶ ꓠꓯꓸ ꓣꓳ ꓐꓯ ꓙꓳ꓿ ꓪꓴꓸ ꓗꓪ ꓚꓳ ꓕꓲ ꓧꓪꓹ ꓕꓲ ꓔꓴ ꓛꓬ ꓔꓯ ꓪꓴꓸ ꓔ ꓠꓬ ꓙꓱꓽ ꓧꓶꓸ ꓧꓶꓹ ꓖꓴ ꓗꓪ ꓛꓲꓳ ꓐꓯ ꓙꓳ꓿ ꓪꓴꓸ ꓗꓪ ꓚꓳ ꓕꓲ ꓧꓪꓹ ꓔꓯ ꓕꓲ ꓔꓴ ꓛꓬ ꓔꓯ ꓢꓲ ꓕꓲ ꓧꓪꓹ ꓖꓴ ꓠꓬꓲ ꓐꓯ ꓙꓳ꓿ ꓪꓴꓸ ꓔ ꓠꓽ ꓐꓴ ꓡꓳ ꓫꓬ ꓔꓲ ꓗꓪ ꓑꓲ ꓡ ꓕꓽ ꓔꓲ ꓗꓪ ꓛꓲ ꓕꓽ ꓐꓴ ꓡꓳ ꓫꓬ ꓢ ꓠ ꓗꓷ ꓪ ꓐꓯ ꓙꓳ ꓥ꓿ ꓪꓴꓸ ꓗꓪ ꓚꓳ ꓛꓳ ꓑꓳ ꓛꓳ ꓑꓳ ꓙꓱ-ꓣꓴ-ꓢ-ꓡꓱ ꓢꓲꓽ ꓫꓬ ꓦꓲ ꓗꓪ ꓚꓳ ꓮꓸ ꓙꓬ ꓟ ꓪꓴꓽ ꓡ ꓟ ꓓꓳ ꓡ ꓟ ꓧꓶꓸ ꓕꓯ ꓡꓰ ꓟꓽ ꓓꓳ ꓠꓬꓲ ꓟ ꓪꓴꓸ ꓗꓪ ꓓꓳ ꓡ ꓢꓲ ꓠꓬꓲ ꓖꓳ ꓕꓲ ꓟꓵ ꓗꓪ ꓠꓲꓹ ꓛꓲ ꓛꓲ ꓗꓷ ꓡꓰ ꓟ ꓔꓯ ꓟꓳꓸ ꓖꓳ ꓡꓱ ꓐꓯ ꓔ ꓡꓳ ꓥ꓿ ꓖꓳ ꓡꓱ ꓠꓬꓲ ꓖꓳ ꓗꓪ ꓐꓰ ꓠꓬ ꓢ ꓙꓰ ꓠ ꓠꓯꓸ ꓬꓲꓻ ꓓꓽ ꓟ ꓕꓲ ꓓꓴꓽ ꓗꓷ ꓟ ꓑꓶꓸ ꓓꓴ ꓟꓲ ꓕꓯꓽ ꓢꓲ ꓕꓱ ꓡꓱ ꓒꓬꓱꓼ ꓡ ꓠꓹ ꓔ ꓫꓵꓽ ꓪꓴ-ꓢ ꓐꓯ ꓘꓶ꓿ ꓪꓴꓸ ꓗꓪ ꓚꓳꓸ ꓠꓬꓲ ꓢꓸ ꓙꓰ ꓟꓽ ꓠꓹ ꓟ ꓑꓶꓸ ꓓꓴ ꓔ ꓐꓽ ꓔ ꓐꓽ ꓕꓱ ꓡꓱ ꓧꓳꓽ ꓗꓳꓸ ꓶꓸ ꓖꓰ ꓡ ꓢꓲ ꓠꓬꓲ ꓔ ꓐꓽ ꓗꓳꓸ ꓐ ꓠꓽ ꓬꓲꓻ ꓙꓬ ꓡꓳ꓾ ꓪꓴ-ꓢ ꓬꓲꓻ ꓙꓬ ꓡꓳ꓾ ꓪꓴ-ꓢ ꓔꓬ ꓖꓴ ꓦꓲ ꓗꓪ ꓚꓳꓸ ꓓꓳ ꓡ ꓟ ꓬꓲꓻ ꓙꓬ ꓥ ꓟ ꓑꓶꓸ ꓓꓴ ꓮꓽ ꓘꓶꓸ ꓒꓵꓽˍ ꓟ ꓐꓰ ꓮꓽ ꓙꓵ ꓖꓳ ꓗꓪ ꓒ ꓕꓲ ꓒ ꓠꓶꓽ ꓢꓲ ꓢꓯꓸ ꓔꓬ ꓐ ꓡ ꓟ ꓕꓱ ꓟ ꓥ꓿ ꓢꓲꓹ ꓜꓲ ꓡꓳ ꓜꓲ ꓮꓽ ꓙꓵ ꓠꓬ ꓠꓲꓹ ꓛꓵ ꓛꓵ ꓣꓱꓽ ꓡ ꓖꓴ ꓐꓯ꓿ ꓖꓳ ꓗꓪ ꓥ ꓟꓲ ꓠꓯꓸ ꓬꓲ ꓖꓳ ꓕꓲ ꓓꓴꓽ ꓥ ꓟꓲ ꓠꓴ ꓪꓽ ꓑ ꓫꓬꓹ ꓵ ꓠꓬꓲ ꓥ꓿ ꓙꓱ-ꓣꓴ-ꓢ-ꓡꓱ ꓟꓲ ꓠꓯ ꓗꓪ ꓟ ꓙꓱ-ꓣꓴ-ꓢ-ꓡꓱ ꓢꓲꓽ ꓫꓬ ꓦꓲ ꓗꓪ ꓐꓰ ꓓꓳ ꓡ ꓟ ꓬꓲꓻ ꓙꓬ ꓡꓳ꓿ ꓖꓳ ꓕꓲ ꓓꓴꓽ ꓖꓳ ꓕꓲ ꓡꓳ ꓖꓳ ꓕꓲ ꓓꓴꓽ ꓪꓴ-ꓢ ꓠꓯ ꓬꓲ ꓥ ꓡꓳ꓿ ꓪꓴ-ꓢ ꓬꓲ ꓢꓲ ꓔꓬ ꓖꓴ ꓦꓲ ꓗꓪ ꓚꓳ ꓓꓳ ꓡ ꓟ ꓥ ꓡꓳ꓿ ꓖꓳ ꓡꓱ ꓠꓬꓲ ꓗꓳ ꓐꓽ ꓔ ꓐꓽ ꓠꓬ ꓢꓲ ꓜꓲ ꓡꓳ ꓜꓲ ꓢꓲ ꓢꓶꓽ ꓡꓳ ꓢꓶꓽ ꓟꓲ ꓮꓽ ꓘꓶꓸ ꓣꓱꓽ ꓡ ꓢꓲ ꓠꓬꓲ ꓮ ꓡꓲ ꓗꓪ ꓬꓲꓻ ꓛꓬ ꓠꓬ ꓖꓳ ꓗꓪ ꓢꓯꓸ ꓫꓵꓽ ꓢꓯꓸ ꓙꓵꓽ ꓥ ꓟꓲ ꓐꓯ ꓖꓴ ꓟꓽ ꓓ꓿ ꓠꓯ ꓬꓲ ꓖꓳ ꓕꓲ ꓓꓴꓽ ꓠꓬ ꓠꓬꓲꓽ ꓗꓪ ꓗꓪ ꓡꓰ ꓙꓱ-ꓣꓴ-ꓢ-ꓡꓱ ꓢꓲꓽ ꓫꓬ ꓦꓲ ꓗꓪ ꓐꓰ ꓬꓲꓻ ꓓꓳ ꓡ ꓟ ꓬꓲꓻ ꓙꓬ ꓡꓳ ꓓꓳ ꓡ ꓟ ꓘꓹ ꓘꓶꓽ ꓓꓴꓽ ꓗꓪ ꓐꓰ ꓓꓳ ꓡ ꓟ ꓬꓲꓻ ꓙꓬ ꓡꓳ ꓖꓳ ꓟ ꓠꓬ ꓠꓬꓲꓽ ꓗꓪ ꓗꓪ ꓡꓰ ꓥ꓿ ꓠꓬꓲꓽ ꓓꓴꓽ ꓗꓷ ꓬꓰ ꓐꓱ ꓫꓬ ꓠꓯ ꓗꓪ ꓕꓲ ꓓꓴꓽ ꓗꓪ ꓕꓲ ꓓꓴꓽ ꓣꓱꓽ ꓬꓰ꓿ ꓮꓽ ꓢꓳꓸ ꓕꓽ ꓬꓲ ꓓꓰꓽ ꓐꓱ ꓗꓪ ꓟ ꓠꓬ ꓡꓲ ꓗꓪ ꓗꓪ ꓡꓰ ꓡꓲ ꓓꓴꓽ ꓒꓬꓱꓼ ꓬꓰ꓿ ꓖꓳ ꓡꓱ ꓠꓬꓲ ꓕꓱ ꓟ ꓠꓯꓸ ꓬꓲ ꓕꓲ ꓓꓴꓽ ꓠꓬ ꓫꓵꓻ ꓬꓲꓻ ꓡꓴꓽ ꓐꓱ ꓗꓪ ꓓꓵꓽ ꓙꓰˍ ꓡꓳ ꓐꓯ꓿ ꓕꓲ ꓗꓪ ꓟ ꓠꓬ ꓫꓵꓻ ꓬꓲꓻ ꓡꓴꓽ ꓐꓱ ꓗꓪ ꓓꓵꓽ ꓙꓰˍ꓿ ꓖꓳ ꓗꓪ ꓫꓵꓻ ꓬꓲꓻ ꓡꓴꓽ ꓐꓱ ꓗꓪ ꓮꓸ ꓫꓵ ꓡꓰ ꓢꓯꓸ ꓞꓹ ꓟꓽ ꓐ ꓡ꓿ ꓬꓲꓻ ꓙꓬ ꓡꓳ ꓖꓳ ꓕꓲ ꓓꓴꓽ ꓟ ꓖꓳ ꓕꓯ ꓬꓲꓻ ꓓꓵꓽ ꓬꓲꓻ ꓗꓪ ꓚꓳꓸ ꓠꓬ ꓢꓯꓸ ꓞꓹ ꓟ ꓬꓲꓻ ꓙꓬ ꓒꓬꓱꓼ ꓡꓳ꓿ ꓪꓴ-ꓢ ꓔꓯ ꓫꓸ ꓟꓳ ꓥ꓿ ꓥꓪꓸ ꓫꓵꓽ ꓥꓪꓸ ꓙꓵꓽ ꓥ ꓟꓲ ꓬꓲꓻ ꓡꓴꓽ ꓐꓱ ꓗꓪ ꓔꓬ ꓪ ꓡꓰ ꓒ ꓐꓲ ꓐꓲ ꓡꓳ ꓐꓯꓳ꓿ ꓥꓪꓸ ꓢꓰꓼ ꓢꓴ ꓥ ꓟꓲ ꓐꓯ ꓖꓴ ꓟꓽ ꓓ꓿ ꓥꓪꓸ ꓑꓱꓸ ꓡꓱꓸ ꓢꓴ ꓥ ꓟꓲ ꓬꓲꓻ ꓙꓬ ꓘꓶꓽ ꓗꓪ ꓐꓯ ꓖꓴ ꓟꓽ ꓓ ꓖꓳ ꓡꓱ ꓗꓷ ꓡꓰˍ ꓥꓳ꓿ ꓫꓵꓻ ꓬꓲꓻ ꓡꓴꓽ ꓐꓱ ꓗꓪ ꓬꓲꓻ ꓓꓵꓽ ꓙꓰˍ ꓟ ꓗꓪ ꓐꓰ ꓠꓬ ꓖꓳ ꓗꓪ ꓥ ꓟꓲ ꓥꓪꓸ ꓫꓵꓽ ꓥꓪꓸ ꓙꓵꓽ ꓢꓯꓸ ꓞꓹ ꓟ ꓒꓬꓱꓼ ꓡ ꓥꓳ ꓐꓯˍ ꓟ ꓖꓳ ꓡꓱ ꓐꓯˍ ꓡꓳ꓿ ꓖꓳ ꓡꓱ ꓠꓬꓲ ꓕꓱ ꓗꓪ ꓬꓲ-ꓫꓲ-ꓚꓲ ꓕꓳ 47 ꓕꓱ 12 ꓝꓲꓸ ꓮꓽ ꓢꓳꓸ ꓕꓽ ꓪꓵꓻ ꓗꓷ ꓟ ꓠꓯꓸ ꓬꓲ ꓗꓳꓹ ꓐꓽ ꓔ ꓐꓽ ꓗꓪ ꓠꓬ ꓢꓲꓹ ꓜꓲ ꓬꓲ ꓫꓵꓽ ꓬꓲ ꓙꓰ ꓣꓱꓽˍ ꓡꓳ꓿ ꓢꓲꓹ ꓢꓶꓽ ꓜꓲ ꓬꓲ ꓫꓵꓽ ꓬꓲ ꓙꓰ ꓣꓱꓽˍ ꓡꓳ ꓐꓯˍ꓿ ꓬꓲ ꓒꓬꓽ ꓟꓲ ꓟꓽ ꓙꓴ ꓡꓰ꓿ ꓮꓸ ꓫꓵ ꓑꓶꓸ ꓓꓴ ꓟꓽ ꓙꓴ ꓡꓰ꓿ ꓪꓴ-ꓢ ꓡꓳ ꓒꓱ ꓪꓴ-ꓢ ꓔꓬ ꓖꓴ ꓗꓪ ꓐꓰ ꓬꓰ ꓡ ꓟ ꓬꓲꓻ ꓙꓬ ꓥ ꓟ ꓑꓶꓸ ꓓꓴ ꓬꓲ ꓒꓬꓽ ꓕꓲ ꓒꓬꓽ ꓡꓰ ꓟꓽ ꓞꓰꓻ ꓡꓰ ꓗꓪ ꓛꓲ ꓟꓽ ꓙꓴ ꓡꓰ꓿ ꓬꓲꓻ ꓙꓬ ꓗꓪ ꓐꓰ ꓬꓲ ꓜꓲ ꓔꓯ ꓢꓲ ꓜꓲ ꓔꓯ ꓠꓱ ꓔꓬ ꓝꓲˍ ꓟ ꓑꓶꓸ ꓓꓴ ꓒ ꓔꓬ ꓝꓲˍ ꓟ ꓑꓶꓸ ꓓꓴ ꓠꓲꓹ ꓛꓵ ꓛꓵ ꓗꓹ ꓡꓳ꓿ ꓬꓲ ꓢꓶꓽˍ ꓟꓲ ꓮ ꓕꓯˍ ꓟꓲ ꓟꓽ ꓖꓴ ꓡꓰ ꓐꓯ꓾ ꓕꓱ ꓡꓱ ꓐꓯ ꓥꓳ꓿ ꓢꓲ ꓜꓲ ꓬꓲ ꓒꓬꓽ ꓠꓬ ꓠꓻ ꓫꓬꓹ ꓓꓴ ꓒꓬꓱꓼ ꓡ ꓡꓳ꓿ ꓕꓱ ꓡꓱ ꓟꓽ ꓥ ꓐꓷˍ ꓠꓬ ꓢꓲꓽ ꓫꓬ ꓕꓳ ꓗꓪ ꓟꓽ ꓐꓳ ꓔ ꓐꓷˍ ꓥꓳ ꓐꓯ ꓥꓪ ꓙꓲˍ ꓡꓳ꓿ ꓮꓽ ꓞꓲ ꓞꓲꓽ ꓖꓶ ꓖꓳ ꓡꓱ ꓒꓬꓱꓼ ꓡ ꓠ ꓗꓹ ꓟ ꓑꓶꓸ ꓓꓴ ꓢꓲ ꓒꓬꓽ ꓖꓳ ꓟ ꓜꓽ ꓓꓰꓽ ꓖꓽ ꓠꓻ ꓒꓬꓽ ꓙꓳˍ ꓟ ꓮꓽ ꓙꓵ ꓔꓯ ꓖꓳ ꓟ ꓜꓽ ꓓꓴ ꓠꓬ ꓓꓻ ꓡꓰˍ ꓟ ꓙꓳˍ ꓟ ꓑꓶꓸ ꓓꓴ ꓢꓲꓽ ꓫꓬ ꓕꓳ ꓗꓪ ꓐꓳ ꓔ ꓥꓳ꓿ ꓪꓴ-ꓢ ꓐꓯ ꓘꓶ ꓠꓬ ꓟꓽ ꓗꓶꓸ ꓐꓰ ꓥꓪ ꓕꓱ ꓡꓱ ꓙꓲˍ ꓡꓳ꓿ ꓬꓲ-ꓢ-ꓬ ꓕꓳ 65 ꓕꓱ 20 ꓝꓲ ꓦꓬꓼ ꓠꓬꓲ ꓖꓳ ꓟ ꓗꓪ ꓠꓬ 100 ꓘꓳꓼ ꓡꓳꓼ ꓢꓲ ꓫꓵꓻ ꓢꓴ ꓠꓬ ꓤ ꓠꓱ ꓤ ꓥ ꓢꓰꓽˍ ꓡꓳ꓿ ꓣꓳ ꓠꓬ ꓟꓴꓽ ꓗꓪ ꓛꓲ ꓟ ꓤ ꓟꓶ ꓚꓱꓹ ꓟ ꓑꓮꓲ ꓗꓪ ꓔꓬ ꓟ ꓣꓳ ꓔꓯ ꓟꓽ ꓐꓯ꓿ ꓗꓸ ꓠꓯꓸ ꓢꓲ ꓗꓪ ꓔꓬ ꓢꓴ ꓔꓯ ꓐꓯˍ ꓥ꓿ ꓣꓳ ꓠꓬ ꓥꓪ ꓠꓬ ꓟꓴꓽ ꓗꓪ ꓔꓯ ꓢꓲ ꓗꓪ ꓛꓲ ꓐꓰ ꓥꓪ ꓕꓲ ꓙꓵꓽˍ ꓥꓳ꓿ ꓕꓱ ꓟ ꓠꓬ ꓬꓲ-ꓢꓷ-ꓡꓰ ꓡ ꓞꓳ ꓐꓴ ꓖꓳ ꓗꓪ ꓢꓯꓸ ꓔꓬ ꓢꓴ ꓐꓴ ꓠꓬ 100 ꓘꓳꓼ ꓕꓽ ꓢꓲ ꓫꓵꓻ ꓐꓯ ꓚꓰꓼˍ ꓐꓯ ꓤ ꓠꓱ ꓤ ꓥ ꓢꓰꓽˍ ꓡꓳ ꓐꓯ꓿ ꓮ ꓐꓯ ꓧꓪꓽ ꓗꓴ ꓓꓵꓽ ꓗꓪ ꓠꓻ ꓫꓵꓽ ꓠꓻ ꓙꓵꓽ ꓠꓻ ꓓꓴ ꓟ ꓔꓯ ꓓꓻ ꓡꓰ ꓠꓹ ꓟ ꓬꓲ ꓒꓬꓽ ꓡꓰ ꓜꓽ ꓓꓴ ꓙꓳ ꓬꓲ ꓙꓬ ꓢꓯꓸ ꓔꓬ ꓟꓶˍ ꓥꓳ ꓡꓯ ꓮ ꓫꓵ ꓐꓯˍ ꓥ꓿ ꓖꓳ ꓡꓱ ꓙꓽ ꓜꓲꓼ ꓓꓴ ꓙꓳ ꓡꓯ ꓐꓯ ꓓꓴ ꓟ ꓥ꓿ ꓖꓳ ꓡꓱ ꓠꓬꓲ ꓟꓲ ꓠꓯ ꓗꓪ ꓟ ꓙꓱ-ꓣꓴ-ꓢ-ꓡꓱ ꓡꓳ ꓒꓱ ꓥ ꓪ꓿ ꓬꓲ-ꓢ-ꓬ ꓕꓳ 65 ꓕꓱ 22 ꓝꓲ ꓦꓬꓼ ꓠꓬꓲ ꓖꓳ ꓟ ꓗꓪ ꓞꓳ ꓤ ꓜꓲꓻ ꓠꓬ ꓢꓲ ꓜꓲ ꓜꓲꓻˍ ꓡꓰ ꓐꓰ ꓫꓵꓻ ꓡ ꓥꓳ ꓐꓯˍ ꓟ 65 ꓕꓱ 22 ꓝꓲ ꓗꓪ ꓖꓳ ꓡꓱ ꓐꓯˍ꓿ ꓫꓵꓻ ꓜꓲ ꓝꓲ ꓠꓬ ꓕꓱ ꓟ ꓒ ꓣꓷꓠꓸ ꓠꓲꓹ ꓐꓯ ꓖꓪ ꓬꓲ-ꓢꓷ-ꓡꓰ ꓟꓵꓽ ꓗꓪ ꓮꓽ ꓛꓬ ꓜꓲ ꓔꓯ ꓢꓲ ꓒꓽ ꓬꓰ-ꓢꓴ ꓔꓬ ꓟ ꓦꓬꓼ ꓠꓬꓲ ꓗꓪ ꓟ ꓡꓰ ꓮ ꓟꓶ ꓡꓰ ꓙꓳˍ ꓢꓯꓼ ꓐꓯ ꓕꓲ ꓬꓲ ꓔꓴ ꓘꓳ ꓳ ꓟ ꓡꓰ ꓐꓰ ꓢꓲ ꓜꓲ ꓜꓲꓻˍ ꓡꓰ ꓐꓰ ꓞꓳ ꓤ ꓜꓲ ꓟ ꓙꓳ ꓡ ꓥꓳ꓿ ꓦꓬꓼ ꓠꓬꓲ ꓖꓳ ꓟ ꓗꓪ ꓠꓯ ꓬꓲ ꓖꓳ ꓡꓱ ꓓꓳ ꓡ ꓟ ꓗꓪ ꓐꓰ ꓐꓯ ꓟ ꓖꓳ ꓡꓱ ꓐꓳ ꓔ ꓟ ꓪꓴ-ꓢ ꓐꓯ ꓘꓶ ꓕꓱ ꓡꓱ ꓙꓳ ꓐꓷ ꓐꓰ ꓢꓷꓸ ꓝꓲ ꓠꓲꓹ ꓫꓵˍ ꓡꓳ꓿ ꓕꓱ ꓟ ꓠꓬ ꓠꓯ ꓬꓲ ꓠꓬꓲ ꓓꓴ ꓕꓲ ꓓꓴ꓾ ꓢ ꓓꓴ ꓕꓲ ꓓꓴ꓾ ꓢ ꓓꓴ ꓕꓲ ꓓꓴ ꓠꓬ ꓟꓳꓸ ꓖꓶ ꓓꓴ ꓕꓳ ꓶ 22 ꓕꓱ 1 ꓝꓲꓸ ꓐꓰ 2 ꓝꓲꓸ ꓗꓪ ꓟꓴꓽ ꓗꓪ ꓗꓪ ꓪꓴ-ꓢ ꓡꓰ ꓪꓴ-ꓢ ꓮ ꓗꓪ ꓔꓬ ꓠꓬ ꓟꓴꓽ ꓗꓪ ꓗꓪ ꓠꓬ ꓖꓳ ꓗꓪ ꓥꓳ꓿ ꓠꓬꓲ ꓗꓪ ꓡꓰ ꓠꓬ ꓟꓽ ꓥ꓿ ꓥꓪ ꓠꓬ ꓖꓳ ꓡꓱ ꓙꓲˍ꓿ ꓪꓴ-ꓢ ꓮ ꓡꓲ ꓗꓪ ꓔꓬ ꓠꓬ ꓬꓲ ꓔꓬ ꓖꓴ ꓠꓬ ꓟꓴꓽ ꓗꓪ ꓗꓪ ꓥꓳ꓿ ꓥꓪ ꓕꓱ ꓡꓱ ꓙꓲˍ ꓡꓳ꓿ ꓖꓳ ꓡꓱ ꓠꓬꓲ ꓪꓴ-ꓢ ꓔꓬ ꓟ ꓟꓴꓽ ꓗꓪ ꓗꓪ ꓙꓱ-ꓣꓴ-ꓢ-ꓡꓱ ꓗꓪ ꓐꓰ ꓓꓳ ꓡ ꓟ ꓬꓲꓻ ꓙꓬ ꓡꓳ꓿ ꓕꓱ ꓟ ꓢ ꓓꓴꓽ ꓕꓲ ꓓꓴꓽ ꓥꓳ꓿ ꓠꓯ ꓬꓲꓻ ꓢ ꓟ ꓕꓲ ꓟ ꓥ꓿ ꓟꓴ ꓖꓶ ꓓꓴ ꓕꓳ ꓶ 22 ꓕꓱ 1 ꓝꓲꓸ ꓐꓰ 2 ꓝꓲꓸ꓿ ꓮꓽ ꓢꓳ ꓥꓪ ꓐꓯ ꓗꓷ ꓟ ꓡꓰ ꓐꓰ ꓬꓲ-ꓫꓲ-ꓚꓰ ꓕꓳ ꓶ ꓗꓪ ꓙꓳˍ ꓟ ꓐꓰ ꓟꓴ ꓖꓶ ꓓꓴ ꓕꓳ ꓶ ꓗꓪ ꓙꓳˍ ꓟ ꓬꓲꓻ ꓙꓬ ꓡꓳ ꓟꓽ ꓫꓱꓸ ꓔ ꓟ ꓠꓴ ꓪꓽ ꓮꓽ ꓚꓵ ꓐꓰ ꓢꓳ꓿ ꓟꓴ ꓖꓶ ꓓꓴ ꓕꓳ ꓶ ꓗꓪ ꓠꓬ ꓪꓴ-ꓢ ꓮꓸ ꓣꓳ ꓤ ꓙꓵ ꓠꓬꓲꓸ ꓕꓲ ꓗꓪ ꓐꓰ ꓬꓲꓻ ꓓꓳ ꓡ ꓟ ꓠꓬ ꓢꓯꓼ ꓟꓬ ꓬꓲꓻ ꓙꓬ ꓡꓳ ꓥ ꓡꓳ꓿ ꓮꓽ ꓢꓳ ꓠꓬ ꓪꓴ-ꓢ ꓔꓬ ꓖꓴ ꓪꓴ-ꓢ ꓢꓲꓽ ꓫꓬ ꓦꓲ ꓙꓱ-ꓣꓴ-ꓢ-ꓡꓱ ꓗꓪ ꓟ ꓢꓲꓽ ꓫꓬ ꓦꓲ ꓘꓹ ꓘꓶꓽ ꓓꓳꓽ ꓗꓪ ꓐꓰ ꓓꓳ ꓡ꓿ ꓬꓲ ꓓꓰꓽ ꓐꓱ ꓥ ꓟꓲ ꓪꓴ-ꓢ ꓔꓬ ꓖꓴ ꓪꓴ-ꓢ ꓬꓲ ꓟꓵꓽ ꓬꓲ ꓡꓰ ꓬꓲ ꓔꓬ ꓖꓴ ꓟꓵꓽ ꓥ ꓟ ꓑꓶꓸ ꓓꓴ ꓪꓴꓸ ꓗꓪ ꓚꓴꓸ ꓬꓲꓻ ꓙꓬ ꓡꓳ ꓓꓳ ꓡ꓿ ꓕꓱ ꓕꓲ ꓑꓹ ꓥ ꓟꓲ ꓪꓴ-ꓢ ꓡꓰ ꓮꓸ ꓣꓳ ꓤ ꓙꓵ ꓠꓬꓲꓸ ꓕꓲ ꓗꓪ ꓐꓰ ꓮꓸ ꓣꓳ ꓤ ꓙꓵ ꓠꓬꓲꓸ ꓕꓲ ꓢꓲ ꓒꓽ ꓬꓰ-ꓢꓴ ꓙꓵ ꓠꓬꓲꓸ ꓕꓲ ꓕꓲ ꓗꓪ ꓔꓬ ꓠꓬ ꓠꓯꓸ ꓘꓪ ꓚꓳ ꓟ ꓔꓶ ꓔꓶ ꓢꓲ ꓒꓽ ꓬꓰ-ꓢꓴ ꓦꓰꓼ ꓠꓬꓲˍ ꓟ ꓗꓪ ꓚꓳ ꓓꓳ ꓡ ꓐꓯˍ꓿ ꓟꓴ ꓖꓶ ꓓꓴ ꓕꓳ ꓗꓪ ꓥ ꓪꓴ-ꓢ ꓔꓬ ꓖꓴ ꓗꓪ ꓚꓳ ꓓꓳ ꓡ ꓟ ꓬꓲꓻ ꓙꓬ ꓠꓬ ꓠꓱꓸ ꓐꓯꓼ ꓗꓪ ꓚꓳ ꓓꓳ ꓡ ꓟ ꓟꓽ ꓫꓱꓸ ꓡꓯ꓿ ꓔꓲ ꓑ ꓠꓴ ꓪꓽ ꓙꓽ ꓜꓲꓼ ꓡꓰꓳ ꓥ꓿ ꓪꓴ-ꓢ ꓔꓬ ꓖꓴ ꓗꓪ ꓚꓳ ꓓꓳ ꓡ ꓟ ꓬꓲꓻ ꓙꓬ ꓠꓬ ꓠꓱꓸ ꓐꓯꓼ ꓕꓲ ꓖꓶ ꓕꓲ ꓖ ꓚꓳ ꓓꓳ ꓡ ꓟ ꓡꓰ ꓐꓰ ꓟꓽ ꓫꓱꓸ꓿ ꓕꓱ ꓟ ꓔꓯ ꓓꓴꓽ ꓙꓽ ꓔ ꓕꓱ ꓐꓯ ꓠꓲꓹ ꓫꓵ ꓟꓳꓸ ꓖꓶ ꓓꓴ ꓕꓳ ꓶ ꓗꓪ ꓟ ꓠꓬ ꓪꓴ-ꓢ ꓙꓵꓽ ꓠꓬꓲꓸ ꓕꓲ ꓗꓪ ꓐꓰ ꓓꓳ ꓡ ꓡꓳ꓿ ꓖꓳ ꓡꓱ ꓠꓬꓲ ꓬꓲꓻ ꓙꓬ ꓡꓳ ꓗꓳ ꓐꓽ ꓔ ꓐꓽ ꓠꓬ ꓢꓯꓼ ꓟꓬ ꓢꓲꓹ ꓜꓲ ꓙꓳˍ ꓡꓳ ꓐꓯˍ ꓥꓳ꓿ ꓕꓱ ꓟ ꓣꓳ ꓮ ꓕꓯꓽ ꓟꓲ ꓕꓱ ꓡꓰ ꓢꓳ ꓔꓬ ꓥꓳ꓿ ꓕꓱ ꓟ ꓠꓬ ꓮꓽ ꓢꓳ ꓮꓸ ꓓꓯꓹ ꓢꓲ ꓬꓲ ꓪꓽ ꓡꓰ ꓒꓲꓼ ꓗꓷ ꓟ ꓬꓲꓹ ꓓꓰꓽ ꓐꓱ ꓗꓪ ꓢꓷꓸ ꓢꓷ ꓡꓳ ꓢꓷ ꓢꓲ ꓜꓲ ꓡꓳ ꓜꓲ ꓜꓽ ꓜꓽ ꓬꓲ ꓢꓲ ꓠꓬꓲ ꓪꓴ-ꓢ ꓢꓯꓸ ꓔꓬ ꓟ ꓡꓰ ꓐꓰ ꓢꓯꓸ ꓔꓬ ꓟ ꓝꓮꓲ ꓡꓽ ꓢꓲ ꓕꓲ ꓘꓶꓽ ꓐꓯ꓿ ꓮꓸ ꓓꓯꓹ ꓢꓲ ꓬꓲ ꓪꓽ ꓔꓯ ꓚꓰꓼ ꓔ ꓟ ꓠꓬ ꓕꓲ ꓟꓬ ꓘꓳꓼ ꓤ ꓢꓯꓸ ꓔꓬ꓾ ꓕꓲ ꓟꓬ ꓘꓳꓼ ꓤ ꓫꓵꓽ ꓝꓲˍ ꓥꓳ ꓟꓽ ꓐꓯ꓿ ꓪꓴ-ꓢ ꓢꓯꓼ ꓦ ꓧꓳꓽ ꓖꓶ ꓔ ꓟ ꓑꓶꓸ ꓓꓴ ꓪꓴ-ꓢ ꓢꓯꓸ ꓔꓬ ꓟ ꓡꓰ ꓐꓰ ꓢꓯꓸ ꓔꓬ ꓠꓹ ꓟ ꓪꓴ-ꓢ ꓐꓰ ꓙꓻ ꓡꓯꓽ ꓘꓳ ꓐ ꓡ ꓠꓹ ꓟ ꓟꓴꓽ ꓗꓪ ꓗꓪ ꓟ ꓖꓳ ꓓꓱ ꓚꓰꓼ ꓔ ꓫꓵꓽ ꓡꓯ꓿ ꓮꓸ ꓓꓯꓹ ꓢꓲ ꓬꓲ ꓪꓽ ꓔꓯ ꓖꓽ ꓘꓶꓽ ꓬꓲ ꓪꓽ ꓬꓰ ꓟꓽ ꓜꓳꓽ ꓟꓽ ꓑꓶꓸ ꓓꓴ ꓖꓳ ꓓꓱ ꓖꓳ ꓟ ꓒꓲꓼ ꓣꓳ꓿ ꓜꓽ ꓓꓴ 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 ꓥ ꓟꓲ ꓕꓲ ꓞꓲꓼ ꓕꓲ ꓑ ꓢꓯꓸ ꓔꓬ ꓐ ꓡ ꓠꓹ ꓟ ꓖꓳ ꓗꓪ ꓒꓵꓽ ꓗꓷ ꓔ ꓟ ꓠꓬ ꓒꓲꓼ ꓣꓳ꓿ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓐꓰ ꓳꓸ ꓟ ꓔꓯꓹ ꓬꓲꓼ ꓡ ꓟ ꓝꓮꓲ ꓕꓲ ꓧꓪ ꓣꓳ ꓔꓯ ꓡꓲꓸ ꓖꓶ ꓓꓴ ꓣꓳ ꓟꓳꓸ ꓖꓶ ꓓꓴ ꓕꓳ ꓶ ꓗꓪ ꓟ ꓕꓱ ꓟ ꓟꓶ ꓠꓹ ꓟ ꓐꓱ ꓶ ꓣꓳ ꓦ ꓡꓱ ꓔꓬ ꓟ ꓕꓲ ꓫꓵꓽ ꓑꓶꓸ ꓓꓴ ꓥ ꓐꓯˍ ꓟ ꓥ꓿ ꓖꓳ ꓡꓱ ꓠꓬꓲ ꓢꓷꓸ ꓢꓶꓽ ꓡꓴ ꓢꓶꓽ ꓠꓬ 12 ꓫꓵꓽ ꓓꓱꓼˍ ꓡꓳ ꓐꓯˍ ꓡꓳ꓿ ꓦ ꓐ ꓕꓲ ꓟ ꓗꓪ ꓟ ꓕꓲ ꓫꓵꓽ ꓖꓳ ꓡꓱ ꓓꓱꓼˍ ꓡꓳ ꓐꓯˍ꓿ ꓮ ꓕꓯꓽ ꓡꓰ ꓖꓳ ꓡꓱ ꓡꓳ ꓫꓵꓽ ꓟꓳꓻ ꓝꓳꓺ ꓠꓴ ꓟꓽ ꓟꓳꓻ ꓝꓳ ꓟꓲ ꓠꓯ ꓗꓪ ꓦ ꓐ ꓕꓲ ꓟ ꓟ ꓕꓱ ꓕꓲ ꓫꓵꓽ ꓓꓱꓼ꓾ ꓝꓮꓲ ꓕꓲ ꓦ ꓐ ꓟ ꓠꓱꓸ ꓐꓯꓼ ꓕꓲ ꓫꓵꓽ ꓓꓱꓼ꓾ ꓕꓲ ꓘꓳꓼ ꓗꓪ 12 ꓫꓵꓽ ꓓꓱꓼ꓾ ꓮꓽ ꓟ ꓟꓳꓻ ꓝꓳˍ ꓟꓲ ꓠꓯ ꓗꓪ ꓟꓽ ꓙꓳ꓿ ꓪꓴ-ꓢ ꓬꓲ ꓡꓳ ꓒꓱ ꓗꓪ ꓮ ꓣꓳ ꓤ ꓙꓵꓻ ꓠꓬꓲꓸ ꓕꓲ ꓗꓪ ꓐꓰ ꓓꓳ ꓡ ꓟ ꓬꓲꓻ ꓙꓬ ꓗꓪ ꓐꓰ ꓓꓳ ꓟꓶˍ ꓟ ꓜꓽ ꓫꓵꓽ ꓓꓳ ꓫꓵꓽ ꓠꓬ ꓪꓴꓽ ꓓꓰ ꓡꓰˍ ꓟ ꓥ ꓐꓰ ꓕꓱ ꓡꓱ ꓟꓸ ꓖꓶ ꓠꓲꓹ ꓫꓵˍ ꓡꓳ꓿ ꓜꓽ ꓟꓬꓽˍ ꓟ ꓠꓽ ꓕꓱ ꓡꓱ ꓓꓰ ꓥ ꓓꓴ ꓥꓳ ꓥ꓿ ꓣꓳ ꓖꓶ ꓠꓬꓲ ꓗꓪ ꓛꓲ ꓓꓽ ꓜꓽ ꓥꓳ ꓡꓯ꓿ ꓠꓴ ꓜꓽ ꓠꓲꓹ ꓟ ꓫꓵ꓿ ꓕꓱ ꓟ ꓜꓽ ꓠꓲꓹ ꓫꓵˍ ꓟ ꓑꓶꓸ ꓓꓴ ꓣꓳ ꓦ ꓡꓱ ꓔꓬ ꓫꓵꓽ ꓡꓯ꓿ ꓖꓳ ꓡꓱ ꓠꓬꓲ ꓢꓲꓹ ꓜꓲ ꓗꓪ ꓟ ꓬꓲ ꓒꓬꓽ ꓠꓬ ꓞꓳ ꓫꓵꓽ ꓐꓴ ꓓꓻ ꓡꓰ ꓓꓴ ꓠꓯ ꓞꓲꓼ ꓥ ꓡꓳ ꓐꓯˍ꓿ ꓬꓲ ꓢꓶꓽ ꓟ ꓠꓬ ꓣꓳ ꓜꓽ꓾ ꓬꓲ ꓒꓬꓽ ꓠꓬ ꓞꓳ ꓫꓵꓽ ꓐꓴ ꓓꓻ ꓡꓰ ꓓꓴ ꓠꓯ ꓞꓲꓼ ꓥ ꓡꓳ ꓐꓯˍ ꓟ꓿ ꓕꓱ ꓟ ꓬꓲ ꓒꓬꓽ ꓠꓬ ꓞꓳ ꓫꓵꓽ ꓐꓴ ꓓꓻ ꓡꓰ ꓓꓴ ꓠꓯ ꓞꓲꓼ ꓥ ꓡꓳ ꓐꓯˍ ꓟ꓿ ꓟꓵꓽ ꓔꓴ ꓜꓲ ꓫꓬꓹ ꓟ ꓦꓬꓼ ꓠꓬꓲ ꓗꓪ ꓥꓳꓽ ꓠꓬ ꓕꓲ ꓥꓳꓽ ꓓꓰꓽ ꓛꓱꓹ ꓢꓲ ꓫꓬꓹ ꓗꓷ ꓟ ꓕꓲ ꓠꓬꓲ ꓗꓪ ꓪꓴ-ꓢ ꓬꓯꓼ ꓡ ꓕꓯ ꓞꓳ ꓫꓵꓽ ꓞꓳ ꓙꓰ ꓥꓳꓽ ꓕꓱ ꓗꓷ ꓪ꓿ ꓖꓳ ꓗꓪ ꓛꓲ ꓕꓯ ꓠꓬ ꓢꓲ ꓒꓬꓽ ꓖꓳ ꓟ ꓜꓽ ꓪ ꓕꓲ ꓠꓬꓲ ꓗꓪ ꓕꓲ ꓥꓳꓽ ꓛꓱꓽ ꓡ ꓥꓳ꓿ ꓞꓳ ꓫꓵꓽ ꓐꓴ ꓓꓻ ꓡꓰ ꓓꓴ ꓠꓯ ꓞꓲꓼ ꓐꓯˍ ꓟ ꓠꓬ ꓞꓳ ꓫꓵꓽ ꓥꓳꓽ ꓕꓱˍ ꓟ ꓓꓻ ꓡꓰ ꓓꓴ ꓕꓲ ꓥꓳꓽ ꓛꓱꓽ ꓠꓹ ꓟ ꓮꓽ ꓘꓶꓸ ꓠꓲꓹ ꓟꓲ ꓠꓲꓹ ꓗꓪ ꓟꓽ ꓫꓵ꓿ ꓥꓪ ꓛꓲ ꓟ ꓠꓬ ꓩꓴ ꓡ ꓟ ꓥ ꓪ꓿ ꓬꓲ ꓔꓯ ꓮꓽ ꓘꓶꓸ ꓛꓱꓽ ꓧꓴ ꓠꓲꓹ ꓫꓵ꓾ ꓜꓲ ꓜꓲ ꓟꓳꓻ ꓟꓳꓻ ꓛꓱꓽ ꓧꓴ ꓠꓲꓹ ꓫꓵ꓾ ꓛꓱꓽ ꓧꓴ ꓟꓽ ꓠ꓿ ꓥꓪ ꓓꓻ ꓥꓪ ꓠꓲꓹ ꓢꓲꓽ ꓟ ꓪꓴꓸ ꓡꓰ ꓖꓶ ꓠꓴ ꓫꓵꓽ ꓠꓲꓹ ꓢꓲꓽ ꓟꓴꓽ ꓗꓪ ꓛꓲ ꓕꓯ ꓠꓬ ꓕꓲ ꓥꓳꓽ ꓛꓱꓽ ꓡꓯ꓿ ꓖꓳ ꓕꓯ ꓛꓱꓽ ꓧꓴ ꓠꓸ ꓡꓯ ꓐꓯ ꓕꓱ ꓡꓱ ꓕꓱ ꓡꓱ ꓓꓵꓽ ꓙꓽ ꓛꓲ ꓡ ꓥꓪ ꓘꓶꓸ ꓠꓲꓹ ꓘꓪ ꓫꓵ꓿ ꓖꓳ ꓡꓱ ꓠꓬꓲ ꓕꓱ ꓗꓪ ꓬꓲ ꓚꓰꓹ ꓪꓴꓸ ꓕꓳ 11 ꓕꓱ 5 ꓝꓲꓸ ꓐꓰ 9 ꓝꓲꓸ ꓗꓪ ꓪꓴ-ꓢ ꓔꓯ ꓒꓳꓹ ꓔꓳꓹˍ ꓟ ꓑꓶꓸ ꓓꓴ ꓟꓽ ꓠ ꓡꓳꓸ ꓗꓷˍ ꓟ ꓑꓶꓸ ꓓꓴ ꓥꓳꓽ ꓫꓵꓽ ꓥꓳꓽ ꓙꓰ ꓫꓸ ꓕꓱ ꓠ ꓗꓷ ꓡꓰꓳ꓿ ꓟꓵꓽ ꓔꓳꓹ ꓜꓲ ꓕꓽ ꓫꓬꓹ ꓐꓯˍ ꓟ ꓟꓲ ꓠꓯ ꓗꓪ ꓔꓬ ꓐꓲ ꓡꓰ ꓝꓲ ꓕꓲ ꓖꓼ ꓗꓪ ꓕꓽ ꓔꓬ ꓐꓯˍ ꓟ ꓔꓯ ꓪꓴ-ꓢ ꓐꓯ ꓘꓶ ꓔꓯ ꓟꓽ ꓒꓵꓽ ꓛꓳ ꓟ ꓑꓶꓸ ꓓꓴ ꓕꓲ ꓖꓼ ꓗꓪ ꓔꓬ ꓕꓯ ꓖꓳ ꓗꓪ ꓚꓳꓸ ꓠꓲ ꓥꓳꓽ ꓫꓵꓽ ꓥꓳꓽ ꓙꓰ ꓖꓳ ꓡꓱ ꓫꓸ ꓕꓱ ꓠ ꓗꓷ ꓡꓰꓳ꓿ ꓮꓽ ꓘꓶꓸ ꓠꓲꓹ ꓗꓪ ꓟꓽ ꓫꓵ ꓥꓳ꓿ ꓖꓳ ꓡꓱ ꓥ ꓟꓲ ꓥꓪ ꓘꓶꓸ ꓠꓲꓹ ꓟ ꓗꓴꓸ ꓖꓶ ꓓꓴ ꓕꓲ ꓜꓲꓽ ꓙꓳˍ ꓢꓴ ꓥꓳꓽ ꓮꓽ ꓟꓯꓹ ꓥꓳꓽ ꓥꓪ ꓕꓱ ꓟꓽ ꓗꓴꓸ ꓥ ꓟꓲ ꓥꓪ ꓥꓳꓽ ꓤ ꓗꓪ ꓥꓪ ꓐ ꓡ ꓟ ꓕꓲ ꓔꓱꓹ ꓗꓪ ꓪꓴ-ꓢ ꓐꓯ ꓘꓶˍ ꓟꓲ ꓟꓸ ꓖꓶ ꓪ ꓠꓬꓲ ꓪꓴ-ꓢ ꓔꓯ ꓫꓸ ꓟꓳ꓿ ꓟꓽ ꓞꓲ 1 ꓘꓳ-ꓡꓲ ꓕꓳ ꓕꓳ ꓶ 13 ꓕꓱ 8 ꓝꓲꓸ ꓗꓪ ꓕꓱ ꓕꓲ ꓘꓶꓽ ꓗꓪ ꓐꓰ ꓥꓪ ꓘꓶꓸ ꓗꓹ ꓛꓲˍ ꓥꓳꓽ ꓫꓵꓽ ꓥꓳꓽ ꓙꓲꓽ ꓫꓸ ꓕꓱ ꓟˍ ꓟꓲ ꓠꓽ ꓬꓰˍ ꓥꓳ꓾ ꓟꓷꓽ ꓠꓷꓹ ꓝꓸ ꓢꓲ ꓟˍ ꓟꓲ ꓠꓽ ꓬꓰˍ ꓥꓳ ꓐꓯˍ ꓟꓴꓽ ꓗꓪ ꓕꓯꓽ ꓢꓲ ꓗꓪ ꓛꓲ ꓕꓯ ꓢꓲ ꓒꓬꓽ ꓖꓳ ꓟ ꓢꓲ ꓜꓲ ꓗꓪ ꓟ ꓢꓲ ꓒꓬꓽ ꓙꓽ ꓗꓷ ꓕꓲ ꓠꓬꓲ ꓗꓪ ꓟꓽ ꓙꓳ ꓖꓳ ꓫꓵꓽ ꓥꓳꓽ ꓫꓵꓽ ꓖꓶ ꓣꓱꓽ ꓟꓽ ꓬꓰꓳ꓾ ꓕꓲ ꓥꓳꓽ ꓛꓱꓽ ꓬꓰꓳ꓿ ꓮ ꓠꓯ ꓮꓽ ꓘꓶꓸ ꓗꓹ ꓛꓲ ꓓꓴ ꓣꓳ ꓔꓯ ꓕꓱ ꓡꓱ ꓐꓯˍ ꓟ ꓥ꓿ ꓪꓴ-ꓢ ꓔꓯ ꓮ ꓡꓲ ꓢꓲ ꓛꓱꓽ ꓧꓳ ꓓꓴ ꓥ ꓢꓲ ꓪꓴ-ꓢ ꓥꓳꓽ ꓣꓳ ꓟꓽ ꓢꓲ ꓕꓽ ꓐꓯ ꓟ ꓥ꓿ ꓪꓴ-ꓢ ꓢꓷꓸ ꓪ ꓡꓰ ꓪꓴ-ꓢ ꓥꓳꓽ ꓟ ꓣꓳ ꓛꓱꓽ ꓓꓴ ꓥꓳ꓿ ꓢꓲ ꓒꓬꓽ ꓖꓳ ꓟ ꓜꓽ ꓗꓷ ꓠꓬ ꓟꓸ ꓒ ꓣꓳ ꓶ ꓠꓯ ꓕꓲ ꓛꓬ ꓞꓲ ꓢꓲ ꓠꓬ ꓜꓽ ꓗꓷ ꓠꓬ ꓪꓴ-ꓢ ꓥꓳꓽ ꓟ ꓥꓪ ꓛꓱꓽ ꓗꓴꓸ ꓣꓳ ꓗꓹ ꓛꓲ ꓠꓬꓲ ꓟꓽ ꓓꓳ꓿ ꓕꓱ ꓡꓱ ꓡꓳ ꓫꓵꓽ ꓦꓬꓼ ꓠꓬꓲ ꓔꓯ ꓣꓳ ꓦ ꓡꓱ ꓔꓬ ꓥ ꓫꓵꓽ ꓤ ꓧꓪ ꓤ ꓐꓴ꓿ ꓮ ꓟ ꓖꓶ ꓕꓱ ꓡꓱ ꓡꓳ ꓫꓵꓽ ꓕꓱ ꓡꓱ ꓒꓬꓱꓼ ꓡ ꓠꓹ ꓟ ꓣꓳ ꓢꓯꓼ ꓕꓵꓼ ꓡꓯ꓿ ꓪꓴ-ꓢ ꓔꓬ ꓟ ꓡꓳ ꓒꓱ ꓗꓪ ꓛꓲ ꓠꓹ ꓟ ꓐꓱ ꓶ ꓢꓯꓼ ꓕꓵꓼ ꓡꓯ꓿ ꓪꓴ-ꓢ ꓡꓰ ꓣꓳ ꓐꓱ ꓶ ꓓꓶꓽ ꓔ ꓟ ꓚꓴꓽ ꓬꓲꓹ ꓕꓱ ꓟ ꓮꓽ ꓔꓳ ꓕꓽ ꓗꓷ ꓡꓰ ꓝꓲ ꓐꓯ ꓟ ꓕꓱ ꓡꓱ ꓢꓯꓼ ꓖꓶ ꓠꓲꓹ ꓫꓵˍ ꓟ ꓕꓱ ꓗꓪ ꓠꓽ ꓢꓲ ꓥꓪ ꓮꓽ ꓘꓶꓸ ꓫꓸ ꓟꓳ꓿